ꓮꓽ ꓙꓵ ꓢꓴ ꓐꓴ ꓕꓯꓽ ꓢꓲ ꓗꓪ ꓪꓴ-ꓢ ꓡꓰ ꓶꓼ ꓥꓳ ꓙꓱ ꓖꓶ ꓟꓶ ꓝꓲ꓿ ꓥ ꓪ ꓠꓲ ꓠꓴ ꓟ ꓫꓬꓹ ꓧꓪ ꓐꓴ ꓣꓳ ꓐꓴ ꓕꓲ ꓠꓬꓲ ꓡꓰ ꓕꓲ ꓠꓬꓲ ꓗꓪ ꓗꓳꓸ ꓡ ꓟꓶˍ ꓟ ꓕꓱ ꓟ ꓮꓽ ꓙꓵ ꓠꓬ ꓪꓴ-ꓢ ꓡꓰ ꓣꓳ ꓐꓴ ꓔꓯ ꓧꓳꓽ ꓗꓳꓸ ꓖꓶ ꓔꓬ ꓟ ꓑꓶꓸ ꓓꓴ ꓥ ꓡꓳ꓿ ꓬꓲ ꓠꓲꓹ ꓜꓽ ꓟꓬ ꓗꓪ ꓟ ꓣꓱꓽ ꓛꓰ ꓥ ꓟꓲ ꓣꓳ ꓕꓯꓽ ꓢꓲ ꓗꓪ ꓕꓯ ꓥ ꓟꓲ ꓙꓳˍ꓿ ꓖꓳ ꓟ ꓑꓶꓸ ꓓꓴ ꓠꓬꓲ ꓢ ꓦꓬꓼ ꓟꓶꓽ ꓘꓶꓽ ꓛꓲ ꓡ ꓕꓯ ꓣꓳ ꓐꓴ ꓟꓶꓽ ꓦ ꓟꓬ ꓘꓶꓸ ꓛꓲ ꓜꓯꓼˍ ꓐꓯ ꓡꓰ ꓠꓲ ꓬꓲ ꓦ ꓝꓲꓸ ꓤ ꓟ ꓙꓳˍ ꓟ ꓑꓶꓸ ꓓꓴ ꓥ ꓮꓽ ꓙꓵ ꓢꓴ ꓐꓴ ꓜꓲꓼ ꓛꓲ ꓡ ꓢꓲ ꓠꓲ ꓪꓴ-ꓢ ꓐꓯ ꓘꓶ ꓠ ꓠꓹ ꓘꓳ ꓣꓴ ꓠꓹ ꓟ ꓐꓱ ꓶ ꓜꓲꓼ ꓛꓲ ꓡ ꓓꓴ ꓟ ꓥ ꓪ꓿ ꓡ ꓟ ꓐꓰ ꓬꓲꓼ ꓙꓲˍ ꓟ ꓟꓽ ꓫꓱꓸ ꓡꓯꓽ ꓘꓳˍ ꓟ ꓑꓶꓸ ꓡꓰˍ ꓟ ꓣꓱꓽ ꓛꓰ ꓮꓽ ꓙꓵ ꓢꓴ ꓐꓴ ꓠꓯꓸꓼ ꓗꓪ ꓘꓳ ꓣꓴ ꓟꓶ ꓝꓲ꓿ ꓠꓬꓲꓸ ꓠꓬꓲ ꓟꓶꓽ ꓘꓶꓽ ꓕꓲ ꓡꓬꓹ ꓐꓰ ꓣꓳ ꓐꓴ ꓪꓴ-ꓢ ꓐꓯ ꓘꓶ ꓢꓳ ꓣꓴ ꓢꓲ ꓠꓬꓲ ꓦ ꓜꓽ ꓓꓴ ꓬꓰ ꓠꓹ ꓟ ꓒꓲ-ꓡꓲ-ꓒꓲ ꓕꓳ ꓶ 2 ꓕꓱ 3 ꓝꓲꓸ ꓗꓪ ꓟ ꓟꓸ ꓟꓲ ꓔꓯ ꓢꓳ ꓣꓴ ꓓꓴ ꓥ ꓪ꓿ ꓒꓲ-ꓡꓲ-ꓒꓲ ꓕꓳ ꓶ 2 ꓕꓱ 3 ꓝꓲꓸ ꓗꓪ ꓟ ꓟꓸ ꓟꓲ ꓔꓯ ꓢꓳ ꓣꓴ ꓓꓴ ꓥꓳ꓿ ꓕꓱ ꓗꓪ ꓕꓲ ꓡꓰ ꓐꓯ ꓮꓸ ꓫꓵ ꓗꓪˍ ꓟꓲ ꓗꓪ ꓡꓯꓽ ꓘꓳˍ ꓟ ꓐꓰ ꓟꓬꓱ ꓓꓳꓽ ꓬꓲ ꓖꓳꓽ ꓧꓪ ꓟ ꓕꓽ ꓬꓰ꓿ ꓮꓽ ꓟ ꓥ ꓟꓲ ꓜ ꓣꓳˍ ꓟ ꓠꓲꓹ ꓟ ꓡꓰ ꓚꓲ ꓛꓬ ꓕꓯꓽ ꓢꓲ ꓢꓴ ꓔꓯ ꓪ ꓜꓲ ꓒꓵꓽˍ ꓟ ꓚꓬ꓿ ꓠꓴ ꓪꓽ ꓮꓽ ꓟ ꓥ ꓟꓲ ꓚꓲ ꓛꓬ ꓙꓲ ꓖꓴ ꓐꓱ ꓶˍ ꓡꓰ ꓕꓽ ꓓꓵꓽ ꓙꓽ꓾ ꓢꓴ ꓐꓱ ꓶˍ ꓟꓲ ꓓꓵꓽ ꓙꓽ ꓙ ꓕꓱ ꓡꓰ ꓐꓯ꓿ ꓖꓳ ꓟ ꓑꓶꓸ ꓓꓴ ꓠꓲ ꓠꓲꓸ ꓟꓲ ꓕꓱ ꓕꓲ ꓙꓵꓹ ꓗꓪ ꓣꓳ ꓐꓴ ꓢꓳ ꓣꓴ ꓠꓹ ꓟ ꓐꓱ ꓶ ꓠꓬ ꓚꓲ ꓛꓬ ꓕꓯꓽ ꓢꓲ ꓢꓴ ꓔꓯ ꓒꓵꓽˍ ꓟ ꓚꓬ ꓐꓯˍ ꓟ ꓕꓱ ꓕꓲ ꓘꓶꓽ ꓔꓯ ꓕꓲ ꓟꓳꓼ ꓣꓳ ꓠꓲꓹ ꓫꓸ ꓓꓴ ꓟ ꓥ ꓪ꓿ ꓮꓽ ꓟꓬꓹ ꓧꓪ ꓗꓪ ꓠꓲꓹ ꓠꓴ ꓟ ꓫꓬꓹ ꓧꓪ ꓐꓴ ꓕꓲ ꓗ ꓮ ꓡꓲ ꓔ ꓐꓯ ꓕ ꓠꓽ ꓠꓲ ꓥꓪ ꓚꓲ ꓛꓬ ꓠꓽ ꓠꓲ ꓢꓴ ꓕꓯꓽ ꓢ ꓒꓵꓽˍ ꓥ ꓐꓯˍ ꓟ ꓔꓯ ꓟꓬꓽ ꓟꓬꓽ ꓓꓵꓽ ꓙꓽ ꓫꓱꓹ ꓚꓬ꓿ ꓥꓪ ꓥ ꓟꓲ ꓖꓳ ꓡꓱ ꓔꓲ ꓥꓳ꓿ ꓖꓳ ꓟ ꓑꓶꓸ ꓓꓴ ꓠꓲ ꓕꓲ ꓢ-ꓟꓴ-ꓬꓲ ꓕꓳ ꓶ ꓗꓪ ꓐꓯ ꓕꓯ ꓟꓽ ꓥ꓾ ꓖꓳ-ꓡꓲ-ꓬ ꓐꓰ ꓓ-ꓪꓵ ꓟꓸ ꓟꓲ ꓔꓯ ꓥꓪ ꓟꓬꓸ ꓧꓪ ꓕꓲ ꓓꓵꓽ ꓙꓽ ꓟꓶ ꓔꓬ ꓪꓳ꓿ ꓪ ꓕꓽ ꓖꓳ-ꓡꓲ-ꓬ ꓕꓲ ꓕꓲ ꓣꓳ ꓟ ꓠꓽ ꓠꓲ ꓮ ꓡꓲ ꓔ ꓥ ꓐꓯ ꓕꓽ ꓘꓶꓽ ꓘꓹ ꓟ ꓠꓲꓹ ꓟ ꓙꓳ ꓬꓲ ꓠꓽ ꓠꓲ ꓮ ꓡꓲ ꓔ ꓫꓵꓽ ꓕꓲ ꓣꓳ ꓥ ꓐꓯ ꓕꓯ ꓠꓲ ꓢꓴ ꓕꓯꓽ ꓢ ꓮꓽ ꓘꓶꓸ ꓟꓳˍ ꓟ ꓞꓳ ꓤ ꓥ ꓟ ꓑꓶꓸ ꓓꓴ ꓠꓲ ꓟꓽ ꓥ꓿ ꓮ ꓡꓲ ꓔ ꓐꓯ ꓕꓯ ꓬꓲ-ꓢꓷ-ꓡꓰ ꓡ ꓞꓳ ꓐꓴ ꓔꓯ ꓘꓶꓽ ꓘꓹ ꓟ ꓖꓶˍ ꓬꓲ ꓠꓴ ꓪꓽ ꓑꓶꓸ ꓔ ꓥꓳ ꓐꓯ ꓡꓯꓼ ꓥ ꓐꓰ ꓔꓳꓹ ꓡꓯꓽ ꓘꓳ ꓡꓰ ꓟ꓿ ꓥ ꓘꓳꓽ ꓠ ꓔꓲ ꓧꓪꓸ ꓥꓳ ꓐꓯ ꓠꓴ ꓪꓽ ꓥ ꓚꓳ ꓑꓸ ꓬꓰ ꓓ꓾ ꓠꓴ ꓪꓽ ꓧꓪꓸ ꓥꓳ ꓐꓯ ꓥ ꓠꓴ ꓪꓽ ꓚꓳ ꓑꓸ ꓬꓰ ꓓꓴ ꓥ ꓐꓰ ꓠꓲ ꓘꓶꓽ ꓘꓹ ꓙꓳ ꓠꓲ ꓠꓴ ꓟ ꓫꓬꓹ ꓧꓪ ꓐꓴ꓿ ꓖꓳ ꓟ ꓔꓯ ꓡꓯꓼ ꓫꓵ ꓓꓵꓽ ꓙꓽ ꓠꓬꓲ ꓕꓯ ꓮꓽ ꓢꓳ ꓑ ꓕꓯ ꓐꓯ ꓮ ꓡꓲ ꓐꓯ ꓐꓯ ꓠꓬ ꓠꓴ ꓪꓽ ꓮꓽ ꓟ ꓥ ꓟꓲ ꓚꓲ ꓛꓬ ꓙꓲ ꓖꓴ ꓐꓱ ꓶ ꓡꓰ ꓕꓽ ꓓꓵꓽ ꓙꓽ ꓟꓽ ꓢꓴ ꓐꓱ ꓶ ꓦꓶ ꓓꓵꓽ ꓙꓽ ꓙ ꓕꓲ ꓐꓯ ꓚꓲ ꓛꓬ ꓕꓯ ꓢꓲ ꓢꓴ ꓔꓯ ꓪ ꓜꓲ ꓒꓵꓽ ꓟ ꓚꓬꓹ ꓕꓲ ꓡꓰ ꓐꓯ꓿ ꓪꓴꓸ ꓕꓽ ꓮꓽ ꓢꓳꓸ ꓑ ꓖꓳ-ꓡꓲ-ꓬ ꓕꓲ ꓕꓲ ꓣꓳ ꓟ ꓠꓽ ꓠꓲ ꓬꓲ ꓚꓲ ꓛꓬ ꓐꓱ ꓶˍ ꓡꓰ ꓬꓲ ꓒꓵꓽˍ ꓟ ꓚꓬꓹ ꓢꓲ ꓠꓬꓲ ꓢꓴ ꓔꓯ ꓠꓽ ꓠꓲ ꓟꓳꓻ ꓟꓽ ꓟꓵ ꓘꓶꓽ ꓙꓲ ꓙꓳ ꓢꓸ ꓕꓱˍ ꓠꓴ ꓪꓽ ꓔꓯ ꓡꓳꓸ ꓟꓳˍ꓿ ꓖꓳ ꓟ ꓡꓰ ꓐꓰ ꓓ-ꓪꓵ ꓔꓯ ꓓꓵꓽ ꓙ ꓠꓬꓲ ꓡꓰ ꓠꓲ ꓬꓲ ꓠꓹ ꓞꓳ ꓔꓲ ꓡꓰ ꓥꓳ ꓢꓯꓸ ꓕꓲ ꓠꓶꓸ ꓔꓳꓸ ꓫꓬꓼ ꓠꓲ ꓖꓳ-ꓡꓲ-ꓬ ꓔꓯ ꓔꓯꓺ ꓗꓷ ꓥꓳ ꓐꓯ ꓠꓲ ꓢꓴ ꓖꓶ ꓠꓲ ꓕꓱ ꓡꓰ ꓔꓲ ꓐꓯ ꓡꓳ ꓫꓵꓽ ꓔꓲ ꓥ ꓐꓯ ꓓꓳ ꓟ ꓠꓯꓸ ꓟꓽ ꓥ꓿ ꓳ ꓟ ꓪꓴꓸ ꓡꓰ ꓥꓳ꓿ ꓳ ꓐꓯ ꓠꓽ ꓠꓲ ꓕꓱ ꓗꓪ ꓕꓱ ꓡꓰ ꓐꓯ ꓮꓸ ꓫꓵ ꓗꓪˍ ꓟꓲ ꓗꓪ ꓡꓯꓽ ꓘꓳˍ ꓟ ꓐꓯ ꓟꓵ ꓓꓳꓽ ꓬꓲ ꓖꓳꓽ ꓧꓪ ꓟ ꓕꓽ ꓬꓰ ꓟꓽ ꓥ ꓕꓱ ꓡꓰ ꓐꓯ꓿ ꓮꓽ ꓟꓬꓹ ꓧꓪ ꓗꓪ ꓠꓽ ꓠꓲ ꓮ ꓡꓲ ꓗꓷ ꓡꓯꓼ ꓐꓯ ꓕꓯ ꓗꓪ ꓡꓯꓽ ꓘꓳˍ ꓟ ꓘꓶꓽ ꓫꓸ ꓕꓱˍ ꓟ ꓟꓬꓽ ꓟꓬꓽ ꓫꓸ ꓕꓱ ꓓꓳ ꓡ꓿ ꓮ ꓡꓲ ꓗꓹ ꓐꓯ ꓠꓬ ꓕꓲ ꓕꓲ ꓣꓳ ꓟ ꓔꓯ ꓮꓸ ꓔꓲ ꓪꓽ ꓐꓯ ꓖꓳ ꓕꓲ ꓣꓳ ꓟ ꓕꓱ ꓡꓰ ꓥ ꓢ ꓣꓳ ꓕꓲ ꓡꓰ ꓠꓽ ꓠꓲ ꓪꓽ ꓧꓳ ꓟꓽ ꓙꓲ ꓐꓷ꓿ ꓮ ꓡꓲ ꓔ ꓐꓯ ꓕꓽ ꓠꓲ ꓕꓲ ꓣꓳ ꓟ ꓔꓯ ꓪꓽ ꓕꓽ ꓕꓲ ꓣꓳ ꓟ ꓔꓯ ꓟꓽ ꓪꓽ ꓕꓱ ꓡꓰ ꓗꓷ ꓡꓰ ꓚꓰꓼ ꓐꓷˍ꓿ ꓳ ꓟ ꓑꓱꓸ ꓓꓴ ꓠꓲ ꓟꓬꓱ ꓓꓳꓽ ꓧꓪ ꓢꓴ ꓮ ꓡꓲ ꓔ ꓐꓯ ꓥ ꓠꓴ ꓪꓽ ꓕꓽ ꓢ ꓢꓷꓸ ꓠꓲꓹ ꓟꓬꓹ ꓢꓷꓸ ꓡ ꓥ꓿ ꓥ ꓠꓽ ꓠꓲ ꓠꓴ ꓪꓽ ꓕꓽ ꓢ ꓓꓻ ꓥ꓿ ꓥ ꓡꓰ ꓐꓰ ꓓꓻ ꓢꓴ ꓠꓽ ꓠꓲ ꓠꓴ ꓪꓽ ꓙꓳ ꓧꓪ ꓠꓬꓲ ꓗꓹ ꓖꓶ ꓟ ꓐꓰ ꓠꓲ ꓘꓶꓽ ꓘꓹ ꓟ ꓤꓶꓻ ꓦꓬꓼ ꓠꓬꓲ ꓔꓯ ꓮꓽ ꓟꓬꓹ ꓧꓪ ꓣꓳ ꓐꓴ ꓠꓯꓸꓼ ꓗꓪ ꓖꓳ ꓡꓱ ꓓꓳ ꓡ ꓗꓴꓸ ꓓꓴ ꓟ ꓥ꓿ ꓖꓳ ꓡꓱ ꓥ ꓟꓲ ꓕꓱ ꓗꓪ ꓐꓯ ꓓꓴ ꓟ ꓠꓽ ꓠꓲ ꓟꓽ ꓥ꓿ ꓚꓲ ꓛꓬ ꓔꓯ ꓙ ꓣꓳˍ ꓟ ꓠꓲꓹ ꓟ ꓡꓰ ꓕꓱ ꓡꓱ ꓐꓯ꓿ ꓚꓲ ꓛꓬ ꓕꓯꓽ ꓢꓲ ꓢꓴ ꓔꓯ ꓒꓵꓽˍ ꓟ ꓚꓬꓹ ꓕꓲ ꓐꓯˍ ꓟ ꓑꓶꓸ ꓓꓴ ꓠꓲꓹ ꓘꓪ ꓫꓵ ꓓꓴ ꓐꓯ ꓘꓶ ꓥ꓿ ꓖꓳ ꓟ ꓑꓶꓸ ꓓꓴ ꓥꓪ ꓮꓽ ꓘꓶꓸ ꓢꓳ ꓣꓴ ꓔꓬ ꓫꓴꓹ ꓠꓬ ꓐꓯ ꓠꓬ ꓥꓪ ꓶꓻ ꓘꓶꓽ ꓘꓹ ꓟ ꓡ ꓞꓳ ꓮꓸ ꓔꓲꓸ ꓟꓬꓽ ꓠꓲꓹ ꓟ ꓙꓳˍ ꓟ ꓑꓶꓸ ꓓꓴ ꓥ꓿ ꓮ ꓢꓴ ꓔꓯ ꓒꓵꓽˍ ꓟ ꓮꓽ ꓘꓶꓸ ꓚꓬꓹ ꓟꓽ ꓗꓴꓸ꓿ ꓥꓪ ꓕꓯꓽ ꓢꓲ ꓠꓬ ꓟꓽ ꓙꓳˍ ꓬꓰ ꓥ ꓢꓲ ꓒꓵꓽˍ ꓥ꓾ ꓥꓪ ꓢꓲ ꓓꓻ ꓥ ꓐꓯ ꓓꓴ ꓕꓲ ꓘꓶꓽ ꓟ ꓔꓯ ꓟꓬꓽ ꓟꓬꓽ ꓥ ꓖꓶ ꓠꓲ ꓠꓬꓹ ꓓꓳꓼ ꓡꓰ ꓗꓹ ꓬꓲ ꓡ ꓕꓲ ꓧꓶꓸ ꓧꓶꓸ ꓕꓯ ꓥ꓿ ꓬꓳ-ꓦ 3 ꓕꓱ 27 ꓝꓲ ꓗꓪ ꓐꓯ ꓕꓯ ꓖꓳ ꓕꓯ ꓬꓳ-ꓦ ꓡꓰ ꓒꓳꓹ ꓖꓶ ꓢꓲ ꓠꓬꓲ ꓮꓽ ꓟ ꓥ ꓟꓲ ꓟꓴꓽ ꓗꓪ ꓗꓪ ꓐꓰ ꓖꓶ ꓔ ꓟ ꓡꓰ ꓟꓶ ꓓꓻ ꓟ ꓥ ꓕꓲ ꓐꓯ꓿ ꓮꓽ ꓟꓬꓹ ꓧꓪ ꓗꓪ ꓠꓽ ꓠꓲ ꓕꓲ ꓗꓹꓳ ꓣꓳ ꓔꓱꓹ ꓬꓲꓼ ꓓꓻ ꓥ ꓧꓪ ꓥ ꓐꓯ ꓢꓲ ꓬꓰ ꓗꓷ ꓟꓲ ꓬꓳ-ꓦ ꓡꓰ ꓐꓯ ꓟ ꓠꓽ ꓮ ꓠꓯꓸ ꓟꓴꓽ ꓗꓪ ꓗꓪ ꓚꓴ ꓥ ꓔꓯ ꓖꓶ ꓡ ꓟ ꓑꓶꓸ ꓓꓴ ꓠꓲ ꓥꓪ ꓬꓰ ꓟꓶ ꓫꓬ ꓟ ꓐꓯ ꓠꓲ ꓬꓲ ꓪꓴꓸ ꓡꓰ ꓐꓯ ꓢꓲ ꓠꓲ ꓐꓯ ꓓꓴ ꓟ ꓥ꓿ ꓖꓳ ꓟ ꓡꓰ ꓐꓰ ꓬꓳ-ꓦ 5 ꓕꓱ 19 ꓝꓲ ꓗꓪ ꓥ ꓟꓲ ꓮ ꓡꓲ ꓐꓯ ꓐꓯ ꓠꓬ ꓬꓰ-ꓢꓴ ꓡꓰ ꓬꓲ ꓪꓽ ꓔꓯ ꓥꓪ ꓔꓱꓹ ꓔꓱꓹ ꓐꓰ ꓠꓴ ꓪꓽ ꓔꓯ ꓐꓯ ꓖꓶ ꓠꓬꓲ ꓐꓹ ꓐ ꓬꓰ ꓟ ꓔꓯ ꓮ ꓐꓲ ꓟꓳꓻ ꓟ ꓟꓽ ꓥ ꓠꓬ ꓥꓪ ꓫꓵꓽ ꓟꓲ ꓬꓰ ꓟꓽ ꓐ ꓡ ꓟ ꓕꓱ ꓡꓱ ꓐꓯ꓿ ꓖꓳ ꓟ ꓡꓰ ꓐꓰ ꓕꓲ ꓡꓰ ꓮ ꓡꓲꓳ ꓐꓯ ꓠꓬ ꓐꓹ ꓐ ꓮ ꓡꓲ ꓬꓰ ꓠꓬ ꓮ ꓐꓲ ꓟꓲ ꓬꓲ ꓖꓳ ꓡꓱ ꓣꓳ ꓫꓬ ꓟ ꓕꓱ ꓡꓱ ꓐꓯ꓿ ꓥꓪ ꓠꓯꓸꓼ ꓗꓪ ꓘꓶꓽ ꓘꓹ ꓓꓴ ꓮꓸ ꓫꓵ ꓟꓽ ꓙꓳ ꓐꓰ ꓠꓲ ꓢꓲ ꓒꓽ ꓬꓰ-ꓢꓴ ꓙꓲ-ꓢꓴ ꓡꓰ ꓬꓲ ꓮ ꓪꓳ ꓡꓰ ꓐꓯ꓿ ꓪꓴ-ꓢ ꓡꓰ ꓬꓰ ꓟ ꓑꓶꓸ ꓬꓰ ꓓꓴ ꓟ ꓔꓯ ꓟꓵꓽ ꓖꓳ ꓟ ꓔꓯ ꓥꓪ ꓟꓳꓻ ꓡꓰ ꓟ ꓑꓶꓸ ꓓꓴ ꓥꓪ ꓖꓶ ꓣꓳ ꓫꓬ ꓟ ꓥ ꓐꓯ ꓢꓲ ꓠꓲ ꓟꓸ ꓖꓶ ꓟ ꓡꓰ ꓐꓰ ꓕꓲ ꓡꓰ ꓢꓲ ꓒꓽ ꓬꓰ-ꓢꓴ ꓙꓲ-ꓢꓴ ꓖꓶ ꓪꓴ-ꓢ ꓔꓯ ꓟꓵ ꓓꓳꓽ ꓖꓶ ꓟ ꓘꓶꓽ ꓫꓸ ꓕꓱ ꓟ ꓡꓰ ꓐꓰ ꓠꓲꓸ ꓟꓲ ꓣꓳ ꓐꓴ ꓕꓲ ꓣꓳ ꓡꓰ ꓕꓲ ꓣꓳ ꓥ ꓟꓲ ꓚꓲ ꓛꓬ ꓕꓯ ꓢ ꓠꓽ ꓠꓲ ꓢꓴ ꓔꓯ ꓒꓵꓽ ꓟ ꓚꓬꓹ ꓪ ꓡꓰ ꓠꓹ ꓟ ꓐꓱ ꓶ ꓥ ꓡꓳ꓿ ꓬꓳ-ꓦ 14 ꓕꓱ 10 ꓝꓲꓸ ꓗꓪ ꓝꓸ ꓢ ꓡꓰ ꓐꓯ ꓐꓯ ꓠꓬ ꓥꓪ ꓠꓬ ꓐꓹ ꓐ ꓠꓯꓸꓼ ꓗꓪ ꓔꓬ ꓟ ꓐꓰ ꓐꓹ ꓐ ꓥꓪ ꓠꓯꓸꓼ ꓗꓪ ꓔꓬ ꓟ ꓠꓴ ꓪꓽ ꓟꓽ ꓙꓲ ꓡ꓿ ꓥꓪ ꓠꓴ ꓪꓽ ꓔꓯ ꓥꓪ ꓐꓯ ꓖꓶ ꓟ ꓐꓯ ꓘꓶ ꓠꓬ ꓥꓪ ꓐꓯˍ ꓟ ꓟꓽ ꓥ ꓐꓯˍ꓾ ꓥꓪ ꓠꓯꓸꓼ ꓗꓪ ꓔꓬ ꓟ ꓐꓹ ꓐ ꓡꓰ ꓬꓲ ꓟꓵꓽ ꓬꓲ ꓬꓰ ꓔꓬ ꓫꓵꓽ ꓥ ꓕꓱ ꓡꓱ ꓐꓯˍ꓿ ꓖꓳ ꓟ ꓑꓶꓸ ꓓꓴ ꓠꓲ ꓮ ꓡꓲ ꓐꓯˍ ꓐꓯ ꓕꓽ ꓟꓶ ꓥ꓿ ꓢꓲ ꓒꓽ ꓬꓰ-ꓢꓴ ꓙꓲ-ꓢꓴ ꓬꓲ ꓠꓯꓸꓼ ꓗꓪ ꓓꓯꓹ ꓟ ꓐꓯ ꓘꓶꓽ ꓮꓽ ꓙꓵ ꓐꓰ ꓬꓲ ꓬꓰ ꓓꓳ ꓡ ꓟ ꓬꓲ ꓞꓳꓹ ꓟ ꓮꓽ ꓙꓵ ꓠꓬ ꓢꓲ ꓒꓽ ꓪꓴ-ꓢ ꓡꓰ ꓬꓰˍ ꓟ ꓟꓬꓱꓽ ꓔꓯ ꓞꓳ ꓢꓲ ꓠꓲ ꓣꓳ ꓫꓵꓽ ꓥ꓾ ꓥꓪ ꓣꓳ ꓫꓵꓽ ꓟꓽ ꓥ ꓟꓽ ꓥ ꓐꓯ ꓢꓲ ꓠꓲ ꓪꓴ-ꓢ ꓔꓯ ꓟꓬꓱ ꓓꓳꓽ ꓖꓶˍ ꓟ ꓟꓬꓱꓽ ꓬꓰˍ ꓡꓳ꓿ ꓬ-ꓗꓴ 4 ꓕꓱ 6 ꓝꓲ ꓗꓪ ꓐꓯ ꓕꓯ ꓖꓳ ꓡꓱ ꓥ ꓟꓲ ꓪꓴ-ꓢ ꓡꓰ ꓪ ꓜꓲ ꓪꓴꓽˍ ꓟ ꓣꓱꓽ ꓛꓰ ꓖꓶ ꓡ ꓡꓳ꓿ ꓖꓳ ꓡꓱ ꓠꓬꓲ ꓢꓲꓽ ꓫꓬ ꓕꓳ ꓶ ꓗꓪ ꓪꓴ-ꓢ ꓠꓬ ꓠꓲꓹ ꓘꓹ ꓢꓴ ꓔꓯ ꓔꓳꓹ ꓢꓲ ꓠꓬꓲ ꓜꓻ ꓣꓳꓽ ꓢꓴ ꓔꓯ ꓣꓱꓽ ꓛꓰ ꓖꓶˍ ꓥꓳ ꓕꓱ ꓡꓱ ꓐꓯˍ꓿ ꓖꓳ ꓟ ꓑꓶꓸ ꓓꓴ ꓠꓲ ꓮꓽ ꓟꓬꓹ ꓧꓪ ꓗꓪ ꓘꓶꓽ ꓘꓹ ꓢꓴ ꓠꓽ ꓠꓲ ꓟꓲ ꓠꓯ ꓕꓱ ꓟ ꓗꓪ ꓓꓻ ꓮꓽ ꓟꓶꓸ ꓟꓶ ꓔꓳꓹ ꓞꓹ ꓘꓴˍ ꓟ ꓞꓳ ꓤ ꓟꓽ ꓟꓳꓻ꓿ ꓮꓸ ꓫꓵ ꓪꓴꓸ ꓠꓬ ꓐꓯ ꓠꓬ ꓳ ꓡꓰ ꓠꓲꓹ ꓘꓹ ꓟ ꓑꓶꓸ ꓓꓴ ꓠꓲ ꓓꓳꓽ ꓡꓰ ꓢꓴ ꓐꓯ ꓖꓴ ꓟꓽ ꓓ ꓕꓲ ꓔꓲ ꓔ ꓚꓰꓼ ꓥ꓿ ꓮꓽ ꓢꓳ ꓑ ꓖꓳ-ꓡꓲ-ꓬ ꓡꓰ ꓬꓲ ꓖꓶ ꓘꓶꓽ ꓘꓹ ꓠꓬꓽ ꓜꓲ ꓟ ꓑꓶꓸ ꓓꓴ ꓠꓲ ꓓ-ꓪꓵ ꓡꓰ ꓠꓲ ꓡꓳ ꓓꓰ ꓕꓲ ꓢꓶꓽ ꓡꓰ ꓡꓳ ꓶꓻ ꓗꓪ ꓚꓳ ꓖꓶ ꓬꓲ ꓔꓯ ꓧꓪꓸ ꓡꓰ ꓟ ꓣꓱꓽ ꓛꓰ ꓘꓳ ꓣꓴ ꓟꓶˍ꓿ ꓖꓳ ꓟ ꓡꓰ ꓐꓰ ꓕꓲ ꓡꓬ ꓠꓽ ꓠꓲ ꓙꓳ ꓜꓻ ꓣꓳꓽ ꓢꓴ ꓔꓯ ꓠꓽ ꓠꓲ ꓣꓱꓽ ꓛꓰ ꓖꓶ ꓓꓴ ꓥ ꓐꓯ ꓟ ꓑꓶꓸ ꓓꓴ ꓠꓲ ꓢꓲ ꓒꓽ ꓠꓯꓸꓼ ꓗꓪ ꓥꓪ ꓠꓽ ꓮꓸ ꓫꓵ ꓟꓽ ꓢꓷꓸ ꓐꓴ ꓥ ꓠꓽ ꓬꓰ ꓟꓽ ꓗꓴꓸ ꓔ ꓐꓴ ꓐꓯ ꓟ ꓔꓯ ꓜꓻ ꓣꓳꓽ ꓟꓽ ꓐꓯ ꓠꓲꓹ ꓫꓵˍ ꓥꓪ ꓠꓽ ꓠꓲ ꓮꓸ ꓫꓵ ꓪꓴꓸ ꓠꓬ ꓐꓯ ꓠꓬ ꓮꓸ ꓫꓵ ꓕꓲ ꓫꓵꓽ ꓬꓰ ꓡꓰ ꓠꓲ ꓜꓻ ꓣꓳꓽ ꓟ ꓒꓵꓽˍ ꓟ ꓗꓪ ꓐꓰ ꓡꓯꓼ ꓫꓵ ꓬꓰ ꓠꓽ ꓟ ꓐꓱ ꓶ ꓡꓰ ꓥ ꓡꓳ꓿ ꓥꓪ ꓠꓽ ꓠꓲ ꓕꓱ ꓡꓱ ꓐꓯ ꓠꓲꓹ ꓫꓵˍ ꓥ꓿ ꓬꓲ ꓚꓰ ꓪꓴꓸ 18 ꓕꓱ 27 ꓝꓲ ꓗꓪ ꓐꓯ ꓕꓯ ꓮ-ꓐ-ꓡ-ꓦ ꓡꓰ ꓒꓳꓹ ꓖꓶ ꓢꓲ ꓠꓬꓲ ꓥꓪ ꓠꓬ ꓠꓱꓸ ꓦꓱꓽ ꓧꓶꓽ ꓐꓰ ꓘꓴꓽ ꓦ ꓡꓰ ꓥ ꓟꓲ ꓥꓪ ꓢꓲ ꓒꓽ ꓠꓴ ꓔꓯ ꓫꓸ ꓕꓱˍ ꓠꓲ ꓕꓱ ꓡꓱ ꓐꓯ꓿ ꓬꓲ ꓮꓸ ꓫꓵ ꓐꓱ ꓶ ꓔꓯ ꓫꓸ ꓕꓱˍ ꓥ ꓐꓯ ꓠꓬ ꓢꓳ-ꓓꓳ-ꓟ ꓐꓰ ꓳ-ꓟꓳ-ꓡ ꓐꓱ ꓶ ꓬꓲ ꓫꓸ ꓕꓱ ꓠꓽ ꓟ ꓐꓱ ꓶ ꓪꓴ-ꓢ ꓔꓯ ꓖꓳ ꓡꓱ ꓐꓯ ꓓꓳ ꓟ ꓥ ꓪ꓿ ꓖꓳ ꓟ ꓡꓰ ꓐꓰ ꓕꓲ ꓡꓰ ꓠꓬ ꓮ ꓡꓲ ꓐꓯ ꓐꓯ ꓠꓬ ꓮ-ꓐ-ꓡ-ꓦ ꓡꓰ ꓒꓳꓹ ꓖꓶ ꓢꓲ ꓥꓪ ꓠꓬ ꓠꓱꓸ ꓦꓱꓽ ꓧꓶꓽ ꓥ ꓟ ꓥꓪ ꓠꓴ ꓟꓲꓽ ꓙꓬ ꓗꓪ ꓕꓱ ꓟꓽ ꓒꓵꓽˍ ꓟ ꓥꓪ ꓠꓽ ꓠꓲ ꓘꓳꓽ ꓦ ꓥ꓿ ꓖꓳ ꓡꓱ ꓥ ꓟꓲ ꓥꓪ ꓢꓲ ꓒꓽ ꓠꓴ ꓔꓯ ꓥꓪ ꓫꓸ ꓕꓱˍ ꓢꓰꓽ ꓥꓳ꓾ ꓥꓪ ꓫꓸ ꓕꓱˍ ꓥꓳ ꓐꓯˍ ꓟ ꓡꓰ ꓐꓰ ꓕꓲ ꓡꓰ ꓥꓪ ꓟꓲ ꓫꓵ ꓟꓲ ꓕꓯ ꓥꓪ ꓔꓳꓹ ꓜꓳꓽ ꓗꓷ ꓟ ꓔꓯ ꓮ ꓔꓲ ꓐꓯ ꓟꓸ ꓪꓴ-ꓢ ꓠꓲ ꓮ ꓡꓲ ꓗꓷ ꓡꓰ ꓐ ꓐꓯ ꓕꓯ ꓟ ꓥ꓿ ꓥꓪ ꓤ ꓠꓱ ꓟ ꓥꓪ ꓡꓲ ꓑꓸ ꓤ ꓟ ꓔꓯ ꓡꓳꓸ ꓕꓽ ꓠꓲ ꓥ ꓟꓬꓱ ꓠꓲ ꓕꓲ ꓐꓯ ꓮ ꓟꓽ ꓤ ꓠꓱ ꓟ ꓒ ꓕꓲ ꓫꓵꓽ ꓫꓵ ꓕꓳ ꓡꓰ ꓥꓳ ꓐꓯ ꓕꓽ ꓬꓲ ꓡꓲ ꓐꓰ ꓟ ꓗꓪ ꓢꓯꓼ ꓦ ꓟꓽ ꓓ ꓕꓳ ꓡꓰ ꓥꓳ ꓐꓯ ꓠꓽ ꓠꓲ ꓬꓲ ꓦꓲ ꓟ ꓗꓪ ꓕꓱ ꓡꓰ ꓜꓳꓽ ꓢꓲ ꓔꓯꓹ ꓮ ꓪꓴꓽ ꓟꓽ ꓥ ꓕꓱ ꓡꓰ ꓐꓯ꓿ ꓪꓴꓸ ꓕꓽ ꓠꓽ ꓠꓲ ꓥ ꓤ ꓠꓱ ꓟ ꓡꓳꓸ ꓔ ꓕꓽ ꓠꓽ ꓠꓲ ꓪꓴꓸ ꓡꓰ ꓧꓼ ꓡꓰ ꓠ ꓔꓳꓸ ꓫꓵꓽ ꓕꓳꓽ ꓡꓰ ꓠ ꓔꓳꓸ ꓫꓵꓽ ꓮ ꓖꓶ ꓥ ꓟꓽ ꓖꓴ ꓤ ꓡ ꓥꓳ ꓢꓯꓸ ꓥ ꓖꓶ ꓞꓳ ꓟꓳꓽ ꓔꓲ ꓫꓬꓼ ꓠꓲ ꓥ ꓖꓶ ꓡꓲ ꓤ ꓡꓲ ꓑ ꓥꓳ ꓢꓯꓸ ꓖꓯ ꓟꓽ ꓥ꓿ ꓥ ꓓꓵꓽ ꓤ ꓚꓱꓹ ꓪꓴꓸ ꓟ ꓠꓽ ꓠꓲ ꓥ ꓕꓱ ꓡꓱ ꓓꓵꓽ ꓤ ꓠꓬ ꓪꓴꓸ ꓔ ꓠꓽ ꓠꓲ ꓬꓲ ꓠꓲ ꓐꓯ ꓡ ꓓꓴ ꓟ ꓔꓯ ꓪꓴꓸ ꓡꓰ ꓓꓵꓽ ꓤ ꓠꓬꓲ ꓕ ꓟꓶ ꓥ꓿ ꓬꓲ ꓥ ꓬꓲ ꓟꓽ ꓗꓴꓸ ꓔ ꓙꓽ ꓟꓶ ꓢꓲ ꓥ ꓗꓸ ꓠꓯꓸ ꓢ ꓘꓽ ꓕꓳ ꓥ ꓟꓯꓸ ꓥ ꓮ ꓟ ꓘꓽ ꓕꓳ ꓥ ꓐꓯ ꓔꓶ ꓚꓱꓸ ꓥ ꓔꓶ ꓚꓱꓸ ꓮ ꓓꓵ ꓐꓯ ꓐꓯ ꓢꓲ ꓠꓲ ꓥ ꓥ ꓔꓯ ꓕꓱ ꓡꓱ ꓪꓳ ꓢꓲ ꓕꓱ ꓡꓱ ꓮ ꓡ ꓔꓳ ꓫꓬ ꓟ ꓥ ꓐꓯ ꓢꓲ ꓥ ꓔꓯ ꓗꓳ ꓓꓱꓽ ꓥ ꓗꓪ ꓙꓱꓽ ꓢꓲ ꓮ ꓟ ꓖꓴ ꓡ ꓐꓯ ꓥꓳ꓿ ꓪꓴꓸ ꓔ ꓠꓽ ꓠꓲ ꓠꓲꓸ ꓟꓯꓼ ꓥ ꓟꓬꓱ ꓕꓱ ꓟ ꓟ ꓠꓽ ꓠꓲ ꓮꓸ ꓫꓵ ꓑꓶꓸ ꓓꓴ ꓠꓲ ꓥ ꓔꓯ ꓕꓲ ꓘꓶꓽ ꓟ ꓐꓯ ꓡ ꓥ ꓥ ꓞꓳ ꓟꓳꓻ ꓖꓶ ꓕꓲ ꓗꓹ ꓪꓴꓸ ꓒꓴ ꓒꓴ ꓖꓴ ꓡꓰ ꓖꓯ ꓐꓰ ꓠꓲ ꓥ ꓕꓲ ꓓꓵꓽ ꓙꓽ ꓟꓶ ꓢꓲ ꓠꓲ ꓠꓬꓹ ꓠꓬꓹ ꓕꓽ ꓦ ꓑꓹ ꓙ ꓙꓽ ꓙꓵ ꓮꓽ ꓡ ꓛꓲ ꓡ ꓕꓯ ꓥ ꓠꓴ ꓮꓸ ꓟꓲꓽ ꓒ ꓕꓲ ꓖꓰ ꓢꓲ ꓥ ꓟꓸ ꓟ ꓮꓸ ꓘꓴꓽ ꓐꓴ ꓮꓸ ꓟꓲꓽ ꓪꓴ ꓚ ꓖꓰ ꓢꓲ ꓮ ꓡꓲ ꓐꓯ ꓐꓯ ꓔ ꓮ ꓠꓯ ꓟꓲ ꓟꓲ ꓥ ꓓꓵꓽ ꓙꓽ ꓟꓶ ꓟꓶ ꓗꓹ ꓣꓳ ꓔꓲ ꓐꓯ ꓔ ꓮ ꓡꓲ ꓔ ꓖꓯ ꓐꓯ ꓥ ꓟꓵ ꓠꓲ ꓖꓯ ꓜꓽ ꓠꓴ ꓟ ꓔꓯ ꓕꓲ ꓫꓵꓽ ꓫꓵꓽ ꓡꓲ ꓐꓬ ꓕꓳ ꓔ ꓠꓽ ꓠꓲ ꓕꓲ ꓡꓲ ꓔꓯ ꓮ ꓟꓽ ꓥ ꓐꓯ ꓠꓲ ꓟꓸ ꓪꓳꓽ ꓡꓳ ꓐꓳ ꓕꓱ ꓡꓱ ꓐꓯ ꓖꓴ ꓠꓯ ꓪꓴꓸ ꓔ ꓠꓽ ꓠꓲ ꓥꓳ ꓓꓰꓽ ꓖꓶ ꓣꓳ ꓪꓴꓸ ꓡꓰ ꓮ ꓠꓽ ꓔ ꓥꓳ ꓓꓯ ꓐꓯ ꓬꓲ ꓖꓶ ꓠꓲ ꓪꓴꓸ ꓡꓰ ꓐꓯ ꓠꓬ ꓜꓽ ꓟꓶ ꓠꓬꓲꓽ ꓗꓪ ꓠꓽ ꓠꓲ ꓜꓽ ꓜꓽ ꓙꓵꓻ ꓟ ꓛꓲ ꓡ ꓢꓲ ꓜꓽ ꓟ ꓔꓯꓹ ꓢꓲ ꓚꓬꓹ ꓗꓷ ꓖꓴ ꓙꓬ ꓗꓷ ꓡ ꓕ ꓠꓽ ꓠꓲ ꓥ ꓖꓶ ꓠꓲ ꓮꓸ ꓫꓵ ꓕꓲ ꓘꓶꓽ ꓥ ꓟꓽ ꓢꓲ ꓜꓽ ꓟ ꓥꓳ ꓡꓰ ꓕꓲ ꓘꓶꓽ ꓜꓽ ꓶ ꓕꓽ ꓡꓯꓽ ꓧꓪ ꓕꓲ ꓗꓪ ꓡ ꓕꓽ ꓟ ꓗꓪ ꓕꓲ ꓕꓳ ꓢꓳꓼ ꓐꓰ ꓓꓴꓽ ꓐꓴ ꓢꓲ ꓥꓳ ꓡꓰ ꓘꓴ ꓘꓹ ꓚ ꓘꓴ ꓘꓹ ꓪꓴꓸ ꓑꓮꓲ ꓕꓲ ꓓꓳꓽ ꓢꓲ ꓠꓲ ꓟꓬ ꓒꓴ ꓞ ꓟꓬ ꓒꓴ ꓫꓵꓻ ꓡ ꓓꓴ ꓣꓳ ꓟ ꓪꓴꓸ ꓔ ꓠꓽ ꓠꓲ ꓬꓲ ꓥ ꓒ ꓕꓲ ꓗꓪ ꓮꓸ ꓙꓬ ꓕꓲ ꓞꓳ ꓙꓳ ꓢꓲ ꓪꓴꓸ ꓟ ꓔꓯ ꓕꓲ ꓕꓳ ꓚꓬꓹ ꓢꓲ ꓠꓲ ꓮꓸ ꓙꓬ ꓟ ꓗꓴꓽ ꓞ ꓗꓴꓽ ꓗꓴꓽ ꓞ ꓗꓴꓽ ꓓꓳ ꓡꓰ ꓚꓳ ꓑꓳ ꓟꓽ ꓓꓴ ꓡ ꓢꓯꓼ ꓟ ꓠꓽ ꓕꓲ ꓡꓰ ꓠꓬ ꓕꓲ ꓡꓰ ꓡꓱ ꓡꓳ ꓦ ꓟꓽ ꓓ ꓣꓳ ꓘꓴꓽ ꓘꓹ ꓞ ꓘꓴꓽ ꓘꓹ ꓪꓴꓸ ꓔ ꓠꓽ ꓠꓲ ꓬꓲ ꓐꓹ ꓔꓳ ꓔꓶ ꓓꓳ ꓢ ꓮ ꓡꓲ ꓗꓷ ꓮ ꓡꓲ ꓬꓰ ꓗꓷ ꓡꓰ ꓠꓲ ꓟꓽ ꓓꓵ ꓡꓳ ꓜꓽ ꓟ ꓓꓳ ꓐꓯ ꓟꓽ ꓓꓳ ꓡ꓿ ꓪꓴꓸ ꓔ ꓠꓲ ꓥ ꓖꓶ ꓕ ꓑꓳꓸ ꓗꓹ ꓘꓶꓽ ꓒꓬꓼ ꓡ ꓢꓲ ꓠꓲ ꓡꓯꓼ ꓐꓳ ꓡꓯꓼ ꓐꓳ ꓐꓯ ꓢꓲ ꓘꓴꓽ ꓕꓽ ꓢꓲ ꓥ ꓔꓯ ꓔꓯ ꓡꓯꓼ ꓩꓴ ꓡꓯꓼ ꓐꓳ ꓐꓯ ꓕꓽ ꓪꓴꓸ ꓔ ꓢꓲ ꓥ ꓮꓸ ꓟꓲꓽ ꓖꓶ ꓫꓵꓸ ꓪꓯꓼ ꓕꓲ ꓠꓬ ꓗꓹ ꓬꓰ ꓟꓽ ꓚꓲ ꓛꓬ ꓢꓲ ꓥ ꓠꓬꓲꓸ ꓠꓬꓲ ꓔꓯ ꓡꓯꓼ ꓐꓳ ꓡꓯꓼ ꓐꓳ ꓐꓯ ꓕꓽ ꓔꓲ ꓗꓪ ꓓꓶꓽ ꓡꓰ ꓠꓬ ꓐꓯ ꓢꓲ ꓫꓸ ꓪ ꓕꓱ ꓟꓽ ꓠꓽ ꓪꓴꓽ ꓢꓯꓼ ꓘꓴꓽ ꓘꓹ ꓘꓴꓽ ꓘꓹ ꓫꓵꓻ ꓡꓳ ꓬꓰ ꓠꓲ ꓮ ꓔ ꓡꓯꓼ ꓒꓯꓹ ꓪꓴꓸ ꓠꓲ ꓔꓲ ꓗꓪ ꓓꓶꓽ ꓡꓰ ꓟ ꓐꓯ ꓠꓬꓲꓸ ꓠꓬꓲ ꓠꓯ ꓔꓲ ꓡꓰ ꓔꓲ ꓫꓴꓹ ꓠꓬ ꓢꓲ ꓔꓲ ꓡꓰ ꓟꓽ ꓥ ꓔꓲ ꓕꓲ ꓬꓰ ꓐꓯ ꓡ ꓐꓯ ꓖꓶ ꓟꓽ ꓓ꓿ ꓪꓴꓸ ꓔ ꓠꓲ ꓥ ꓠꓽ ꓠꓲ ꓧꓪꓽ ꓫꓵ ꓫꓵ ꓖꓶ ꓖꓴ ꓫꓵ ꓡꓳ ꓢꓯꓼ ꓟ ꓡꓲ ꓦ ꓟꓽ ꓓ꓿ ꓪꓴꓸ ꓔ ꓥ ꓠꓴ ꓟꓬ ꓔꓶ ꓡ ꓢꓯꓼ ꓮꓽ ꓢꓳ ꓑ ꓐꓯ ꓪ ꓐꓯ ꓔ ꓗꓪ ꓜꓴꓽ ꓢꓲ ꓠꓲ ꓠꓬꓲ ꓕꓶꓻ ꓢ ꓕꓶꓻ ꓮ ꓩꓴ ꓡ ꓕꓽ ꓜꓽ ꓟ ꓢꓶꓽ ꓟ ꓕꓲ ꓠꓶ ꓔ ꓓꓴ ꓕꓲ ꓟ ꓟ ꓮ ꓗꓪ ꓖꓶ ꓫꓵ ꓢꓯꓼ ꓦ ꓘꓴ ꓟ ꓗꓪ ꓕꓳ ꓢꓲ ꓕꓴ ꓓꓳ ꓡ ꓕꓽ ꓥ ꓖꓶ ꓢꓯꓼ ꓦ ꓓꓻ ꓣꓳ꓿ ꓪꓴꓸ ꓔ ꓠꓽ ꓠꓲ ꓮ ꓡꓲ ꓟꓽ ꓣꓱꓽ ꓫꓬ ꓠꓲ ꓜꓽ ꓟ ꓜꓽ ꓗꓷ ꓢꓲ ꓠꓲ ꓥ ꓕꓲ ꓕꓳ ꓥ ꓬꓲ ꓗꓪ ꓟ ꓗꓪ ꓤ ꓠꓱ ꓡꓳꓸ ꓗꓪ ꓟ ꓗꓪ ꓙꓰ ꓢꓲ ꓠꓲ ꓪꓴ-ꓢ ꓔꓯ ꓪꓽ ꓘꓴˍ ꓢꓴ ꓑ ꓮ-ꓐ-ꓡ-ꓦ ꓡꓰ ꓐꓯˍ ꓟ ꓡꓰ ꓐꓰ ꓢꓳ-ꓓꓳ-ꓟ ꓐꓰ ꓳ-ꓟ-ꓡ ꓐꓱ ꓶ ꓔꓯ ꓟꓶ ꓥ꓿ ꓥꓪ ꓠꓽ ꓠꓲ ꓠꓱꓸ ꓦꓱꓽ ꓧꓶꓽˍ ꓐꓰ ꓘꓳꓽ ꓦ ꓡꓰ ꓥ꓿ ꓖꓳ ꓡꓱ ꓥ ꓥꓪ ꓢꓲ ꓒꓽ ꓔꓯ ꓓꓰꓽˍ ꓠꓲ ꓐꓯˍ ꓟ ꓐꓯ ꓘꓶ ꓕꓲ ꓕꓲ ꓘꓶꓽ ꓥꓪ ꓔꓯ ꓥ ꓞꓼ ꓐꓰ ꓠꓲ ꓠꓲꓹ ꓟ ꓠꓯꓸꓼ ꓪ ꓓꓵꓽ ꓙꓽ ꓛꓲ ꓡ ꓕꓯ ꓟꓶ ꓥ꓿ ꓮ ꓠꓯ ꓐꓹ ꓐ ꓪꓴ-ꓢꓺꓳ꓾ ꓥꓪ ꓠꓬ ꓠꓱꓸ ꓦꓱꓽ ꓧꓶꓽ ꓥ꓾ ꓘꓳꓽ ꓦ ꓥ꓿ ꓖꓳ ꓡꓱ ꓥ ꓟꓲ ꓠꓲꓸ ꓟꓲ ꓐꓹ ꓐ ꓪꓴ-ꓢ ꓠꓴ ꓡꓰ ꓥꓪ ꓫꓬꓼ ꓟꓬ ꓓꓴ ꓟ ꓡꓯ ꓮꓸ ꓫꓵ ꓑꓶꓸ ꓓꓴ ꓗꓶꓸ ꓔ ꓥ ꓐꓯˍ ꓟ ꓡꓯ ꓥꓪ ꓓꓵꓽ ꓙꓽ ꓟꓶ ꓡꓰ ꓕꓯ ꓥꓪ ꓢꓲ ꓒꓽ ꓠꓴ ꓔꓯ ꓥꓪ ꓟꓽ ꓫꓱꓸ ꓖꓶ ꓦꓲ ꓠꓬꓲ ꓥꓪ ꓮ ꓡꓲ ꓟ ꓔꓯ ꓫꓱꓸ ꓖꓶˍ ꓐꓯ ꓥ ꓟꓬꓱ ꓓꓳꓽ ꓟꓽ ꓶꓼ꓿ ꓮꓸ ꓫꓵ ꓑꓶꓸ ꓓꓴ ꓥꓪ ꓪꓴ-ꓢ ꓠꓴ ꓔꓯ ꓥꓪ ꓟꓬꓱ ꓓꓳꓽ ꓟꓽ ꓶꓼ ꓥꓪ ꓔꓬ ꓐ ꓡ ꓥ꓿ ꓥꓪ ꓚꓽ ꓚꓽ ꓐꓯ ꓠꓽ ꓠꓲꓸ ꓟꓲ ꓕꓱ ꓟ ꓥꓪ ꓫꓬꓼ ꓟꓬ ꓕꓱ ꓟ ꓕꓳ ꓟꓶꓽ ꓬꓰ ꓠ ꓔ ꓫꓵꓽ ꓥ꓿ ꓖꓳ ꓡꓱ ꓥ ꓟꓲ ꓬꓲ ꓧꓳꓽ ꓧꓪꓽ ꓪꓴ-ꓢ ꓠꓴ ꓡꓰ ꓠꓱꓸ ꓦꓱꓽ ꓧꓶꓽ ꓥ ꓟ ꓘꓴꓽ ꓦ ꓥ ꓟ ꓥꓪ ꓔꓯ ꓠꓴ ꓗꓪ ꓐꓰ ꓢꓯꓸ ꓔꓬ ꓝꓲˍ ꓟ ꓑꓶꓸ ꓓꓴ ꓠꓴ ꓥꓪ ꓢꓯꓸ ꓔꓬ ꓫꓵꓽ ꓥ ꓐꓯ ꓢꓲ ꓠꓲ ꓥꓪ ꓪꓽ ꓘꓴˍ ꓪꓴ-ꓢ ꓔꓯ ꓝꓸ ꓢꓲ ꓪꓽ ꓘꓴ ꓗꓷ ꓠꓽ ꓥꓪ ꓝꓸ ꓕꓲ ꓘꓶꓽ ꓡꓰ ꓐꓯ ꓥ ꓐꓯ ꓠꓬ ꓐꓹ ꓐ ꓪꓴ-ꓢ ꓤꓲ ꓫꓵ ꓦꓲ ꓠꓬꓲ ꓠꓴ ꓥꓪ ꓔꓯ ꓢꓯꓸ ꓔꓬ ꓝꓸ ꓥꓳ ꓐꓯ ꓥꓳ ꓐꓯ ꓠꓬ ꓥꓪ ꓡ ꓕꓽ ꓕꓳ ꓟ ꓪ ꓥꓪ ꓢꓯꓼ ꓦ ꓘꓴ ꓕꓳ ꓟ ꓗꓪ ꓕꓲ ꓡꓰ ꓐꓰ ꓜ ꓒꓴ ꓟ ꓜ ꓒꓴ ꓟ ꓓꓵꓽ ꓦꓲ ꓠꓬꓲ ꓛꓵꓽ ꓢꓲ ꓠꓲ ꓫꓵꓻ ꓫꓵꓽ ꓕꓳ ꓟ ꓥ ꓔꓯ ꓕꓽ ꓗꓷ ꓡꓰ ꓝꓲ ꓕꓱ ꓡꓱ ꓖꓪ ꓑꓳꓸ ꓟ ꓕꓲ ꓞꓲꓼ ꓡꓱꓸꓼ ꓥꓪ ꓢꓯꓸ ꓔꓬ ꓟ ꓦꓬꓼ ꓠꓬꓲ ꓥ ꓕꓽ ꓑꓳꓸ ꓗꓪ ꓠꓴ ꓡꓰ ꓥꓪ ꓔꓯ ꓡꓳꓸ ꓤ ꓖꓶ ꓡꓯ ꓐꓯ ꓢꓲ ꓥꓪ ꓕꓲ ꓕꓪ ꓪꓽ ꓘꓴ ꓗꓷ ꓪ ꓫꓵꓽ ꓪꓴꓸ ꓠꓬ ꓐꓯ ꓠꓬ ꓮ ꓡꓲ ꓔ ꓐꓯ ꓕꓽ ꓫꓬꓼ ꓦ ꓘꓴ ꓕꓲ ꓠꓸ ꓕꓲ ꓟ ꓟ ꓗꓪ ꓜꓽ ꓟꓲꓽ ꓕꓲ ꓠꓸ ꓛꓱꓽ ꓡꓰ ꓠꓲ ꓥꓪ ꓢꓯꓼ ꓟꓬ ꓕꓳ ꓟ ꓫꓵꓻ ꓐ ꓡ ꓟ ꓔꓯ ꓓꓵꓽ ꓙ ꓠꓬꓲ ꓕꓯ ꓮ ꓡꓲ ꓓ ꓟꓽ ꓓ ꓡꓰ ꓠꓲ ꓮꓽ ꓢꓳ ꓑ ꓮ-ꓐ-ꓡ-ꓦ ꓐꓯ ꓟ ꓔꓯ ꓥ ꓓꓵꓽ ꓙ ꓛꓲ ꓣꓳ꓿ ꓥꓪ ꓠꓱꓸ ꓦꓱꓽ ꓧꓶꓽ ꓥ ꓟ ꓑꓶꓸ ꓓꓴ ꓥꓪ ꓟꓽ ꓐ ꓡ ꓟ ꓗꓪ ꓪꓴ-ꓢ ꓬꓲ ꓡꓰ ꓥꓪ ꓔꓯ ꓢꓯꓼ ꓪꓽ ꓖꓶ ꓢꓲ ꓠꓬꓲ ꓥꓪ ꓔꓯ ꓤꓲ ꓫꓵ ꓖꓶ ꓟ ꓑꓶꓸ ꓓꓴ ꓠꓲꓸ ꓟꓲ ꓥꓪ ꓕꓱ ꓡꓱ ꓢꓯꓸ ꓔꓬ ꓐ ꓡ ꓥ ꓐꓯ ꓟ ꓔꓯ ꓓꓵꓽ ꓙ ꓠꓬꓲ ꓕꓯ ꓥꓪ ꓟꓸ ꓟꓲ ꓕꓲ ꓕꓲ ꓚꓱꓹ ꓟ ꓔꓯ ꓡꓯꓼ ꓫꓵ ꓓꓵꓽ ꓙ ꓠꓬꓲ ꓔꓬ ꓚꓲ ꓛꓬ ꓕꓯꓽ ꓢꓲ ꓢꓴ ꓔꓯ ꓒꓵꓽ ꓟ ꓚꓬꓹ ꓐꓯˍ ꓟ ꓑꓶꓸ ꓓꓴ ꓠꓲ ꓟꓽ ꓥ꓿ ꓮꓽ ꓟꓬꓹ ꓧꓪ ꓗꓪ ꓪꓴ-ꓢ ꓠꓽ ꓠꓲ ꓥꓪ ꓔꓯ ꓫꓱꓸ ꓤ ꓟ ꓑꓶꓸ ꓓꓴ ꓥꓪ ꓠꓱꓸ ꓦꓱꓽ ꓧꓶꓽ ꓥ ꓟ ꓔꓯ ꓬꓲ ꓡꓰ ꓥꓪ ꓔꓯ ꓕꓲ ꓧꓪ ꓪꓴ-ꓢ ꓟꓵꓽ ꓗꓪ ꓦꓰꓼ ꓠꓽ ꓟ ꓐꓱ ꓶ ꓥꓪ ꓔꓯ ꓢꓯꓸ ꓔꓬ ꓝꓲ ꓝꓲꓸ ꓫꓵꓽ ꓥ ꓐꓯˍ ꓟ ꓔꓯ ꓓꓵꓽ ꓙꓽ ꓛꓲ ꓡ ꓕꓯ ꓥꓪ ꓢꓲ ꓒꓽ ꓔꓯ ꓕꓯ ꓥ ꓟꓲ ꓪꓽ ꓘꓴˍ ꓥꓪ꓿ ꓮ ꓕꓽ ꓥꓪ ꓮꓽ ꓛꓬꓹ ꓣꓱꓽ ꓛꓰ ꓔꓯ ꓐꓯ ꓖꓴ ꓮꓽ ꓛꓬꓹ ꓥꓪ ꓢꓯꓼ ꓟꓬ ꓟ ꓡꓰ ꓮꓽ ꓡ ꓟꓶ ꓪ꓿ ꓮ ꓕꓽ ꓥ ꓠꓴ ꓮꓽ ꓢꓳ ꓑ ꓢꓲ ꓫꓬꓼ ꓦ ꓓꓻ ꓬꓲ ꓕꓽ ꓢꓲ ꓠꓲ ꓠꓽ ꓥ ꓠꓴ ꓮꓸ ꓟꓲꓽ ꓪ ꓡꓰ ꓐꓯ ꓠꓽ ꓮ ꓠꓯ ꓮ ꓣꓳ ꓠꓴ ꓠꓽ ꓫꓵꓻ ꓛꓱꓽ ꓶꓻ ꓣꓳ ꓟꓽ ꓐꓯ ꓕꓽ ꓡꓯꓽ ꓧꓪ ꓠꓲꓹ ꓟ ꓠꓯꓸꓼ ꓗꓪ ꓮ ꓠꓯ ꓥ ꓠꓽ ꓠꓲ ꓕꓲ ꓜꓽ ꓟ ꓢꓲꓽ ꓕꓲ ꓢꓶꓽ ꓟ ꓠꓲ ꓖꓶ ꓞꓳ ꓤ ꓢꓯꓼ ꓟꓬ ꓕꓱ ꓟ ꓠꓽ ꓠꓲ ꓫꓵꓻ ꓓꓻ ꓐꓷ ꓐꓯ ꓟ ꓔꓯ ꓓꓵꓽ ꓙ ꓛꓵꓽ ꓕꓯ ꓥꓪ ꓢꓲ ꓒꓽ ꓔꓯ ꓥꓪ ꓟꓬꓱ ꓓꓳꓽ ꓟꓽ ꓖꓶ ꓠꓬꓹ ꓟꓽ ꓠ ꓣꓳ ꓕꓽ ꓠꓽ ꓠꓲ ꓮ ꓔ ꓐꓯ ꓕꓽ ꓠꓽ ꓠꓲ ꓥꓪ ꓢꓲ ꓒꓽ ꓔꓯ ꓥꓪ ꓟꓬꓱ ꓓꓳꓽ ꓟꓽ ꓖꓶ ꓖꓶ ꓔꓬ ꓥꓳ ꓐꓯ ꓐꓷ ꓠꓬ ꓥꓪ ꓢꓲ ꓦꓬꓼ ꓠꓬꓲ ꓕꓱ ꓟ ꓠꓬ ꓬꓲ ꓖꓳꓽ ꓥ ꓐꓷ ꓐꓯ ꓟ ꓔꓯ ꓓꓵꓽ ꓙꓽ ꓛꓳ꓿ ꓠꓱꓸ ꓦꓱꓽ ꓥ ꓟ ꓕꓱ ꓟ ꓑꓶꓸ ꓓꓴ ꓠꓬꓲ ꓥꓪ ꓠꓱꓸ ꓦꓱꓽ ꓗꓪ ꓚꓱꓹ ꓬꓲꓼ ꓙꓰ ꓠꓹ ꓟ ꓦꓬꓼ ꓠꓬꓲ ꓥ ꓟꓲ ꓪꓴ-ꓢ ꓡꓰ ꓥꓪ ꓔꓯ ꓤꓲ ꓫꓵ ꓖꓶˍ ꓟ ꓕꓱ ꓟ ꓠꓬ ꓥꓪ ꓬꓲ ꓔꓯ ꓟꓬꓱ ꓓꓳꓽ ꓟꓽ ꓖꓶ ꓬꓲ ꓟꓽ ꓙꓲ ꓣꓳ ꓕꓱ ꓟ ꓠꓽ ꓠꓲ ꓥꓪ ꓔꓯ ꓥ ꓟꓲ ꓟꓬꓱ ꓓꓳꓽ ꓖꓶ ꓠ ꓔ ꓐꓯ ꓢꓲ ꓥꓪ ꓓꓵꓽ ꓙꓽ ꓛꓲ ꓡ ꓕ ꓑꓳꓸ ꓥꓪ ꓪꓴ-ꓢ ꓡꓯ ꓟꓬꓱ ꓓꓳꓽ ꓖꓶˍ ꓖꓳ ꓟ ꓡꓰ ꓐꓰ ꓕꓲ ꓡꓬ ꓠꓬ ꓠꓲꓹ ꓟꓲ ꓠꓲꓹ ꓠꓴ ꓟ ꓫꓬꓹ ꓧꓪ ꓐꓴ ꓣꓳ ꓐꓴ ꓕꓲ ꓣꓳ ꓡꓰ ꓕꓲ ꓣꓳ ꓠꓬ ꓠꓱꓸ ꓦꓱꓽ ꓧꓶꓽ ꓥ ꓟ ꓔꓯ ꓕꓽ ꓟꓲ ꓡꓰ ꓝꓲ꓿ ꓣꓳ ꓒ ꓫꓴ ꓐꓯ ꓔ ꓠꓽ ꓠꓲ ꓣꓳ ꓕꓱ ꓟ ꓗꓳ ꓓꓱ ꓕꓱ ꓟ ꓠꓽ ꓠꓲ ꓘꓳꓽ ꓦ ꓑꓶꓸ ꓣꓳ ꓫꓵꓽ ꓥ ꓠꓱꓸ ꓦꓱꓽ ꓧꓶꓽ ꓥ ꓐꓯ ꓟ ꓔꓯ ꓓꓵꓽ ꓙꓽ ꓪ ꓢꓲ ꓠꓬꓲ ꓪꓴ-ꓢ ꓔꓯ ꓟꓬꓱ ꓓꓳꓽ ꓖꓶ ꓪ ꓡꓰ ꓝꓲ ꓡꓯ ꓟ ꓐꓯ ꓟ ꓕꓱ ꓡꓱ ꓢꓯꓼ ꓖꓶ ꓠꓲꓹ ꓫꓵ ꓓꓴ ꓟ ꓥ ꓪ꓿ ꓖꓳ ꓟ ꓑꓶꓸ ꓓꓴ ꓠꓲꓹ ꓟꓲ ꓥꓪ ꓔꓳꓹ ꓜꓳꓽ ꓗꓷ ꓟ ꓕꓲ ꓘꓶꓽ ꓟ ꓔꓯ ꓐꓯ ꓟꓸ ꓶ ꓕꓽ ꓥ ꓕꓯ ꓥ ꓟꓲ ꓮꓽ ꓟꓲ ꓕꓲ ꓠꓽ ꓥ ꓕꓱ ꓟ ꓑꓶꓸ ꓓꓴ ꓙ ꓬꓲ ꓠꓯꓸ ꓘꓪ ꓪꓴ-ꓢ ꓐꓯ ꓘꓶ ꓟꓸ ꓖꓶ ꓪꓴꓸ ꓕꓽ ꓬꓲ ꓪꓽ ꓔꓯ ꓥꓪ ꓮꓸ ꓫꓵ ꓑꓶꓸ ꓓꓴ ꓠꓲ ꓥꓪ ꓘꓴꓽ ꓦ ꓧꓶꓽ ꓥꓪ ꓟ ꓔꓯ ꓠꓴ ꓥꓪ ꓔꓯ ꓮꓸ ꓫꓵ ꓑꓶꓸ ꓓꓴ ꓠꓲ ꓥꓪ ꓔꓯ ꓓꓵꓽ ꓙꓽ ꓥ ꓐꓯˍ ꓟ ꓔꓯ ꓓꓵꓽ ꓙꓽ ꓟꓶˍ ꓥ꓿ ꓖꓳ ꓟ ꓡꓰ ꓐꓰ ꓡꓴꓽ ꓘꓹ 18 ꓕꓱ 9 ꓝꓲꓸ 14 ꓝꓲꓸ ꓗꓪ ꓛꓲ ꓟꓸ ꓖꓶ ꓡ ꓕꓯ ꓡꓯꓼ ꓫꓵ ꓓꓵꓽ ꓙꓽ ꓠꓬꓲ ꓗꓷ ꓔ ꓠꓽ ꓠꓲ ꓢꓲ ꓒꓽ ꓬꓰ-ꓢꓴ ꓔꓯ ꓥꓳꓽ ꓕꓲ ꓟ ꓣꓳ ꓢꓲ ꓟꓸ ꓖꓶˍ ꓮꓸ ꓫꓵ ꓪꓴꓸ ꓠꓬ ꓐꓯ ꓠꓬ ꓒ-ꓡꓲ-ꓢꓷ ꓐꓰ ꓝꓲꓸ ꓢ ꓢꓴ ꓪꓽ ꓘꓴˍ ꓟ ꓔꓯ ꓟꓳꓻ ꓟꓸ ꓖꓶˍ ꓠꓲ ꓠꓴ ꓟ ꓫꓬꓹ ꓧꓪ ꓐꓴ꓿ ꓮ ꓕꓽ ꓒ-ꓡꓲ-ꓢꓷ ꓐꓴ ꓠꓽ ꓠꓲ ꓬꓲ ꓓꓻˍ ꓟ ꓬꓲ ꓢꓷꓸˍ ꓟ ꓬꓲ ꓗꓴˍ ꓟ ꓡꓰ ꓟꓬꓱ ꓓꓳꓽ ꓖꓶ ꓢꓲ ꓠꓲ ꓮ ꓠꓯ ꓢꓴ ꓟꓽ ꓟꓳꓻ ꓟꓽ ꓢ ꓔꓴ ꓢꓲ ꓠꓲ ꓥꓳ ꓡꓰ ꓪꓴꓸ ꓡꓰ ꓪꓽ ꓘꓴˍ ꓥ ꓕꓱ ꓡꓱ ꓐꓯˍ ꓪ ꓔ ꓝꓲꓸ ꓢ ꓢꓴ ꓠꓽ ꓠꓲ ꓫꓸ ꓔꓳ ꓫꓸ ꓒꓯꓼ ꓬꓲ ꓠꓽ ꓠꓲ ꓮ ꓠꓯ ꓥ ꓠꓽ ꓪꓴ-ꓢ ꓟꓲꓽ ꓙꓬ ꓗꓪ ꓡꓰ ꓙꓲ ꓟꓽ ꓒꓵꓽ ꓓꓴ ꓟ ꓗꓪ ꓥ ꓔꓯ ꓢꓳ ꓣꓳ ꓖꓶ ꓡ ꓟ ꓑꓶꓸ ꓓꓴ ꓥ ꓠꓽ ꓚꓱꓹ ꓙꓳ ꓢꓴ ꓥ ꓐꓯ ꓢꓲ ꓬꓲ ꓠꓽ ꓠꓲ ꓮꓽ ꓘꓶꓸ ꓙ ꓣꓳ ꓟ ꓠꓲꓽ ꓟ ꓗꓪ ꓐꓰ ꓪꓽ ꓘꓴ ꓔꓬ ꓓꓴ ꓟ ꓔꓯ ꓡꓳꓸ ꓟꓳˍ꓿ ꓖꓳ ꓕꓯ ꓠꓽ ꓠꓲ ꓟꓽ ꓥ ꓮ ꓡꓲ ꓗ ꓐꓯ ꓠꓬ ꓬꓲ ꓕꓱ ꓡꓰ ꓪꓽ ꓘꓴˍ ꓟ ꓑꓶꓸ ꓓꓴ ꓠꓬꓲ ꓙꓳ ꓬꓲ ꓠꓽ ꓠꓲ ꓙꓲ ꓫꓬ ꓟ ꓚꓬꓹ ꓪ ꓢꓲ ꓠꓲ ꓦꓲ ꓘꓴꓽ ꓗꓪ ꓡꓽ ꓣꓳ ꓐꓯˍ꓿ ꓖꓳ ꓟ ꓡꓰ ꓐꓰ ꓚꓲ ꓛꓬ ꓔꓯ ꓓꓳꓹ ꓟꓳ ꓢꓴ ꓠꓬ ꓱ' ꓡꓰˍ ꓥꓳ꓿ ꓙ ꓣꓳ ꓢꓴ ꓠꓽ ꓠꓲ ꓓꓳꓹ ꓟꓳˍ ꓟ ꓟꓶˍ ꓥꓳ ꓕꓱ ꓡꓱ ꓐꓯˍ꓿ ꓖꓳ ꓟ ꓑꓶꓸ ꓓꓴ ꓠꓲ ꓠꓲꓹ ꓠꓲꓹ ꓘꓪ ꓫꓵ ꓓꓴ ꓐꓯ ꓘꓶ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓚꓲ ꓛꓬ ꓕꓯ ꓢꓲ ꓢꓴ ꓔꓯ ꓙꓲˍ ꓟ ꓒꓵꓽˍ ꓟ ꓚ ꓪ ꓡꓰ ꓝꓲ ꓡꓯ ꓟ ꓐꓯ ꓢꓲ ꓠꓬꓲ ꓢꓯꓼ ꓖꓶ ꓠꓲꓹ ꓫꓵˍ ꓟ ꓕꓱ ꓡꓱ ꓥꓳ꓿ 2 ꓘꓳ ꓡꓱ ꓕꓴ ꓕꓳ ꓶ 10 ꓕꓱ 17 ꓝꓲꓸ ꓗꓪ ꓥ ꓟꓲ ꓮ ꓡꓲ ꓐꓯ ꓐꓯ ꓠꓬ ꓘꓶꓽ ꓘꓹ ꓢꓴ ꓠꓬ ꓢꓲ ꓒꓽ ꓠꓯꓸꓼ ꓗꓪ ꓡꓰ ꓘꓶꓽ ꓘꓹ ꓝꓲ꓿ ꓚꓲ ꓛꓬ ꓔꓯ ꓓꓳꓹ ꓟꓳˍ ꓟ ꓠꓬ ꓮꓸ ꓫꓵ ꓚꓬꓹ ꓟꓽ ꓒꓵꓽ꓾ ꓢꓲ ꓒꓽ ꓡꓰ ꓓꓳꓹ ꓟꓳ ꓖꓶ ꓡ ꓟ ꓡꓰ ꓚꓬꓹ ꓒꓵꓽˍ ꓥ ꓕꓱ ꓡꓱ ꓐꓯˍ꓿ ꓠꓲꓹ ꓟꓲꓽ ꓠꓴ ꓮ ꓟꓬꓹ ꓗꓪ ꓛꓲ ꓠꓴ ꓔꓲ ꓠꓴ ꓓꓳꓹ ꓟꓳ ꓘꓶꓽ ꓮ ꓟꓬꓹ ꓗꓪ ꓛꓲ ꓫꓸ ꓕꓱ ꓔꓬ ꓠꓴ ꓬꓰ ꓔꓬ ꓐꓯ ꓡꓰ ꓠꓲ ꓪꓴ-ꓢ ꓡꓰ ꓔꓲ ꓠꓴ ꓔꓯ ꓓꓳꓹ ꓟꓳ ꓖꓶ ꓡ ꓟ ꓡꓰ ꓚꓬꓹ ꓒꓵꓽ ꓫꓵꓽ ꓥ ꓟ꓿ ꓖꓳ ꓟ ꓑꓶꓸ ꓓꓴ ꓥꓪ ꓤ ꓠꓱ ꓔꓲ ꓕꓲ ꓣꓳ ꓬꓰ ꓓꓴ ꓟ ꓠꓽ ꓠꓲ ꓗꓹ ꓔꓲ ꓥꓳ ꓟ ꓐꓯ ꓠ ꓔ ꓓꓶ ꓠꓲꓹ ꓟꓲ ꓣꓳ ꓕꓲ ꓣꓳ ꓡꓰ ꓕꓲ ꓣꓳ ꓢꓯꓼ ꓕꓵꓼ ꓙꓰ ꓠ ꓔꓳꓸ ꓫꓵꓽ ꓥ ꓐꓷ ꓐꓯ ꓓꓴ ꓟ ꓕꓲ ꓗꓪ ꓚꓳ ꓡꓳ ꓟꓳ ꓪ ꓪ꓿ ꓮ ꓕꓽ ꓣꓳ ꓟ ꓕꓳ ꓶ 7 ꓕꓱ 18 ꓝꓲꓸ ꓗꓪ ꓥ ꓟꓲ ꓥꓪ ꓠꓯꓸꓼ ꓗꓪ ꓙꓲˍ ꓟ ꓓꓯꓹ ꓟꓽ ꓓꓯꓹ ꓟ ꓔꓯ ꓮ ꓡꓲ ꓐꓯ ꓐꓰ ꓠꓬ ꓥꓪ ꓠꓽ ꓙꓲˍ ꓟ ꓬꓰ ꓠꓲꓹ ꓫꓵˍ ꓟꓲ ꓬꓰ ꓟꓽ ꓐ ꓡ ꓙꓳ꓿ ꓥꓪ ꓬꓰ ꓠꓲꓹ ꓟꓽ ꓫꓵ ꓓꓴ ꓟ ꓔꓯ ꓡꓰ ꓥꓪ ꓬꓰ ꓠ ꓔ ꓐꓯ ꓝꓲ ꓓꓴ ꓒꓳ-ꓡꓳ ꓡꓰ ꓟꓶ ꓥ꓿ ꓮꓸ ꓫꓵ ꓪꓴꓸ ꓠꓬ ꓐꓯ ꓠꓬ ꓙꓲˍ ꓟ ꓬꓰˍ ꓟ ꓔꓯ ꓠꓽ ꓠꓲ ꓬꓲ ꓢꓶꓸ ꓔ ꓙꓳ꓿ ꓖꓳ ꓡꓱ ꓥ ꓟꓲ ꓬꓲ ꓟꓽ ꓐ ꓡ ꓐꓯˍ꓿ ꓖꓳ ꓟ ꓡꓰ ꓐꓰ ꓠꓲꓹ ꓟꓯꓼ ꓮꓽ ꓟꓬꓹ ꓧꓪ ꓗꓪ ꓣꓳ ꓞꓳ ꓤ ꓐꓴ ꓥ ꓟꓲ ꓖꓳ ꓡꓱ ꓗꓹ꓿ ꓙꓲˍ ꓟ ꓬꓰ ꓠꓹ ꓟ ꓐꓱ ꓮꓽ ꓟꓬꓹ ꓧꓪ ꓓꓵꓽ ꓙꓽ ꓗꓷ꓿ ꓥꓪ ꓔꓲ ꓕꓲ ꓫꓵꓽ ꓟ ꓔꓯ ꓠꓬ ꓔꓶ ꓠꓲꓹ ꓟꓲ ꓗꓪ ꓚꓳ ꓥꓪ ꓟꓽ ꓬꓰꓳ ꓐꓰ ꓠꓲ ꓓꓵꓽ ꓙꓽ ꓗꓷˍ ꓟꓲ ꓦ ꓑꓸ ꓣꓳ ꓫꓵꓽ ꓠꓯꓼ ꓗꓪ ꓐꓰ ꓳꓸ ꓟ ꓔꓯ ꓡꓲꓽ ꓡꓲꓽ ꓬꓰ ꓠꓲꓹ ꓫꓵꓸ ꓫꓵꓽ ꓖꓳ ꓡꓱ ꓔꓳꓹ ꓜꓳꓽ ꓠꓬꓲˍ꓿ ꓖꓳ ꓟ ꓐꓰ ꓕꓲ ꓡꓬ ꓠꓬ ꓠꓲꓹ ꓟꓲ ꓗꓪ ꓛꓲ ꓥ ꓟꓲ ꓥꓪ ꓬꓰ ꓠꓲꓹ ꓟꓽ ꓫꓵˍ ꓟ ꓔꓯ ꓚꓬꓴ ꓚꓬꓴ ꓕꓱ ꓡꓱ ꓬꓰ ꓦ ꓬꓰ ꓕꓽ ꓠꓽ ꓠꓲ ꓮ ꓠꓯ ꓝꓲ ꓓꓴ ꓒꓳ-ꓡꓳ ꓐꓯ ꓪ ꓡꓰ ꓔꓲ꓿ ꓬꓲ ꓠꓽ ꓠꓲ ꓙꓲˍ ꓟ ꓬꓰˍ ꓟ ꓢꓷꓸˍ ꓙꓳ꓿ ꓖꓳ ꓡꓱ ꓥ ꓟꓲ ꓮ ꓬꓲ ꓥ ꓬꓰ ꓠꓲꓹ ꓫꓵˍ ꓓꓴ ꓥ ꓡꓰ ꓬꓰ ꓪ ꓡꓰ ꓟ ꓮꓸ ꓫꓵ ꓑꓶꓸ ꓓꓴ ꓥ ꓐꓯˍ ꓟ ꓡꓰ ꓐꓰ ꓕꓲ ꓡꓬ ꓠꓬ ꓥꓪ ꓥ ꓟꓲ ꓖꓳ ꓡꓱ ꓔꓲ ꓗ ꓬꓰˍ ꓟ ꓑꓶꓸ ꓓꓴ ꓠꓲ ꓮ ꓬꓲ ꓐꓯ ꓘꓶ ꓕꓱ ꓟ ꓔꓯ ꓠꓽ ꓠꓲ ꓣꓳ ꓐꓳ ꓢꓷꓸ ꓙꓲꓽ ꓙꓳˍ ꓥ ꓐꓯˍ ꓟ ꓔꓯ ꓡꓯꓼ ꓫꓵ ꓕꓱ ꓡꓱ ꓐꓰ ꓢꓳ ꓙ ꓡꓯꓽ ꓘꓳˍ ꓟ ꓥ ꓡꓳ꓿ ꓖꓳ ꓟ ꓡꓰ ꓐꓰ ꓕꓲ ꓡꓬ ꓠꓬ ꓖ-ꓡ-ꓕꓲ-ꓬ ꯊꓳ ꓶ 6 ꓕꓱ 3 ꓝꓲ ꓗꓪ ꓐꓯ ꓕꓯ ꓡ ꓞꓳ ꓕꓲ ꓣꓳ ꓠꓬ ꓮꓸ ꓫꓵ ꓮꓸ ꓫꓵˍ ꓟꓲ ꓟꓽ ꓥ ꓟꓲ ꓬꓲ ꓠꓬ ꓓꓻ ꓒ ꓥꓳ ꓐꓰ ꓓꓵꓽ ꓙꓽ ꓐꓷˍ ꓠꓬ ꓚꓲ ꓛꓬ ꓔꓯ ꓗꓷˍ ꓟ ꓥ ꓡꓳ꓿ ꓕꓱ ꓡꓱ ꓐꓯˍ ꓚꓲ ꓛꓬ ꓔꓯ ꓓꓻ ꓥ ꓬꓰ ꓗꓴˍ ꓥ ꓐꓰ ꓠꓲ ꓐꓯ ꓢꓴ ꓖꓳ ꓕꓲ ꓣꓳ ꓟ ꓠꓽ ꓠꓲ ꓗꓶꓸ ꓔ ꓙꓳ꓿ ꓮꓽ ꓟꓬꓹ ꓧꓪ ꓗꓪ ꓢꓴ ꓡꓰ ꓟꓶ ꓥ ꓣꓳ ꓔꓯ ꓫꓸ ꓪ ꓟ ꓕꓱ ꓡ ꓕꓽ ꓠꓯ ꓣꓳ ꓟꓽ ꓢꓷꓸˍ ꓟ ꓥꓳꓽ ꓡꓰ ꓫꓸ ꓕꓱ ꓡ ꓐꓯ ꓕꓲ ꓖꓽ ꓥꓳ꓿ ꓪꓴꓸ ꓕꓽ ꓠꓽ ꓠꓲ ꓟꓶ ꓥ ꓣꓳ ꓟꓽ ꓢꓷꓸˍ ꓟ ꓥꓳꓽ ꓐꓯ ꓕꓽ ꓠꓽ ꓠꓲ ꓧꓪꓽ ꓒꓴ ꓥꓳꓽ ꓤ ꓠꓯꓸ ꓖꓶ ꓟꓶ ꓥ ꓣꓳ ꓔꓯ ꓕꓱ ꓡ ꓕꓽ ꓠꓽ ꓠꓲ ꓣꓳˍ ꓖ ꓟꓽ ꓢꓷꓸ ꓪ ꓡꓰ ꓟꓽ ꓢꓷꓸ ꓟ ꓒꓱꓽˍ ꓐꓰ ꓢꓷꓸ ꓢꓲ ꓠꓲ ꓪꓽ ꓢꓯꓸ ꓟ ꓒꓱꓽ ꓠꓽ ꓟꓽ ꓪꓽ ꓧꓪ ꓙꓳ꓿ ꓪꓴꓸ ꓡꓰ ꓟ ꓥꓳ ꓡꓰ ꓮꓽ ꓚꓬ ꓪꓴꓸ ꓡꓰ ꓔ ꓪꓴꓸ ꓠꓲꓽ ꓗ ꓣꓳ ꓔꓯ ꓢꓴ ꓠꓲ ꓕꓱ ꓡ ꓔ ꓣꓳ ꓗ ꓟꓽ ꓢꓷꓸ ꓢꓷꓸ ꓔꓲ ꓪꓽ ꓢꓯꓼ ꓠ ꓗ ꓬꓰ ꓥꓳ ꓢꓯ꓿ ꓪꓴꓸ ꓔ ꓠꓽ ꓠꓲ ꓮ ꓡꓲ ꓐꓱ ꓫꓵꓽ ꓡꓰ ꓟꓽ ꓢꓷꓸ ꓔ ꓕꓽ ꓠꓽ ꓠꓲ ꓢꓷꓸ ꓢꓴ ꓕꓲ ꓣꓳ ꓐꓯ ꓓꓴ ꓐꓯ ꓓꓴ ꓠꓽ ꓠꓲ ꓕꓲ ꓕꓲ ꓣꓳ ꓟ ꓠꓽ ꓠꓲ ꓕꓱ ꓟ ꓔꓯ ꓕꓱ ꓐꓷ ꓐꓯ ꓢꓲ ꓢꓷꓸ ꓟ ꓐꓽ ꓠꓲꓽ ꓬꓰ ꓟ ꓐꓰ ꓟꓽ ꓢꓷꓸ ꓢꓷꓸ ꓐꓽ ꓠꓲꓽ ꓬꓰ ꓟ ꓟꓽ ꓪꓽ ꓧꓪ ꓐꓯ ꓟ ꓡꓰ ꓐꓰ ꓕꓲ ꓡꓬ ꓠꓯ ꓥ꓿ ꓥ ꓠꓽ ꓠꓲ ꓓꓻ ꓒ ꓥ ꓗꓴꓸ ꓘꓽ ꓒ ꓥ ꓐꓯ ꓠꓲ ꓓꓵꓽ ꓙꓽ ꓗꓷ ꓐꓯ ꓡꓰ ꓠꓲ ꓠꓴ ꓠꓽ ꓠꓲ ꓚꓲ ꓛꓬ ꓔꓯ ꓗꓶꓸ ꓔ ꓥ ꓕꓱ ꓡꓰ ꓐꓯ꓿ ꓖꓳ ꓑꓶꓸ ꓓꓴ ꓥꓪ ꓟꓬ ꓧꓪ ꓗꓪ ꓕꓲ ꓓꓵꓽ ꓙꓽ ꓟ ꓮ ꓥ ꓪꓴ-ꓢ ꓐꓯ ꓘꓶ ꓟ ꓕꓲ ꓟꓬ ꓧꓪ ꓵ ꓡꓳꓹ ꓬꓰ ꓫꓬ ꓠꓲ ꓕꓲ ꓟꓬ ꓫꓬ ꓠꓲ ꓥ ꓠꓽ ꓠꓲ ꓵ ꓡꓳꓹ ꓬꓰ ꓖꓴ ꓥꓪ ꓟꓬ ꓧꓪ ꓵ ꓦ ꓖꓴ ꓐꓯ ꓢꓲ ꓥ ꓠꓽ ꓘꓶꓽ ꓘꓹ ꓟ ꓠꓲꓹ ꓟ ꓮꓽ ꓟꓬ ꓧꓪ ꓣꓴ ꓗꓷ ꓐꓯ ꓗꓷ ꓮ ꓓꓵꓽ ꓙꓽ ꓗꓷ ꓖꓳ ꓡꓱ ꓥ ꓟꓲ ꓟꓽ ꓥ ꓦ ꓑꓹ ꓕꓽ ꓠꓽ ꓠꓲ ꓙꓲ ꓙꓲ ꓬꓳ ꓚꓲ ꓟ ꓐꓯ ꓘꓶ ꓟ ꓥ ꓮ ꓕꓱ ꓠ ꓗꓹ ꓣꓳ ꓐꓯ ꓕꓽ ꓠꓽ ꓠꓲ ꓮ ꓗꓪ ꓧꓪ ꓟꓽ ꓧꓪ ꓕꓲ ꓑꓶ ꓡꓱꓸꓼ ꓟꓲ ꓓꓳ ꓗꓷ ꓖꓴ ꓐꓯ ꓡꓰ ꓠꓲ ꓬꓲ ꓝꓲꓸ ꓟ ꓧꓪ ꓟꓽ ꓟꓶ ꓢꓲ ꓠꓲ ꓟꓸ ꓒ ꓮ ꓡꓲ ꓐꓯ ꓳ ꓝꓲꓸ ꓟ ꓔꓯ ꓐꓯ ꓢꓲ ꓧꓪ ꓢꓲ ꓠ ꓠꓬꓲ ꓠ ꓗꓹ ꓬꓰ꓿ ꓖꓳ ꓟ ꓑꓶꓸ ꓓꓴ ꓥ ꓔꓲ ꓥ ꓖꓶ ꓳ ꓥ ꓘꓶꓽ ꓘꓹ ꓟ ꓠꓽ ꓠꓲ ꓥ ꓚꓲ ꓛꓬ ꓔꓲ ꓥ ꓗꓶꓸ ꓠꓬꓲ ꓫꓬꓼ ꓐꓷˍ ꓐꓯ ꓓꓳ ꓟ ꓔꓯ ꓡꓲ ꓡꓲ ꓥ ꓕꓱ ꓡꓱ ꓙꓽ ꓟꓶˍ ꓟ ꓑꓶꓸ ꓓꓴ ꓠꓲꓹ ꓟꓬ ꓟꓽ ꓫꓸ ꓔꓳ ꓮꓽ ꓙꓵ ꓢꓴ ꓒꓵꓽ ꓒꓬꓽ ꓗꓪ ꓳ ꓡꓰ ꓐꓯ ꓟꓸ ꓖꓶ ꓫꓵꓽ ꓥ ꓟꓳꓸ ꓗꓪ ꓦꓰꓼ ꓕꓱ ꓡꓲ ꓝꓲꓸ ꓗꓪ ꓐꓯ ꓕꓯ ꓡ ꓞꓳ ꓠꓬ ꓮꓸ ꓫꓵ ꓥ ꓠꓬꓲ ꓠꓴ ꓬꓲ ꓔꓯ ꓓꓵꓽ ꓙꓽ ꓡ꓿ ꓞꓳ ꓤ ꓮꓸ ꓫꓵ ꓥ ꓠꓬꓲ ꓠꓴ ꓬꓲ ꓔꓯ ꓜꓽ ꓗꓪ ꓡ ꓐꓯ ꓢꓲ ꓠꓲ ꓓ-ꓪꓵ ꓖꓶ ꓪꓴꓸ ꓡꓰ ꓐꓱ ꓡꓰ ꓗꓷ ꓠꓴ ꓞꓳ ꓤ ꓕꓲ ꓫꓵꓽ ꓟ ꓠꓽ ꓮꓸ ꓫꓵ ꓥ ꓮꓸ ꓫꓵ ꓥ ꓧꓪ ꓠꓲ ꓠꓴ ꓬꓲ ꓔꓯ ꓓꓵꓽ ꓙꓽ ꓠꓬꓹ ꓥ꓿ ꓮꓸ ꓫꓵ ꓪꓴꓸ ꓠꓬ ꓮꓸ ꓫꓵ ꓥ ꓟ ꓑꓶꓸ ꓓꓴ ꓠꓬ ꓮꓸ ꓫꓵ ꓞꓳ ꓤ ꓥ ꓟ ꓑꓶꓸ ꓓꓴ ꓠꓴ ꓬꓲ ꓔꓯ ꓜꓽ ꓗꓪ ꓥ ꓐꓯ ꓢꓲ ꓬꓲ ꓪꓴꓸ ꓡꓰ ꓫꓱꓸ ꓖꓶ ꓟꓴꓽ ꓖꓪ ꓖꓪ ꓓꓴ ꓟ ꓗꓪ ꓪꓴꓸ ꓡꓰ ꓔꓲ ꓖꓪ ꓚꓬꓼ ꓐꓴ ꓢꓯꓼ ꓓ-ꓪꓵ ꓖꓶ ꓠꓲ ꓥꓳ ꓡꓰ꓿ ꓪꓴꓸ ꓟ ꓑꓶꓸ ꓓꓴ ꓥꓪ ꓠꓽ ꓠꓲ ꓮꓸ ꓫꓵ ꓟꓽ ꓒꓵꓽ ꓥ꓾ ꓥꓪ ꓠꓴ ꓞꓳ ꓤ ꓠꓽ ꓠꓲ ꓠꓱꓸ ꓦꓱꓽ ꓥ ꓐꓯˍ ꓟ ꓢꓷꓸ ꓡꓰ ꓓꓴ ꓔꓯ ꓡꓯꓼ ꓡꓰ ꓖꓴ ꓟꓸ ꓪꓴꓽ ꓠꓬꓹ ꓕꓽ ꓠꓲꓸ ꓟꓲ ꓖꓴ ꓮꓽ ꓟꓲ ꓫꓵ ꓟꓬ ꓥꓪ ꓪꓽ ꓘꓴˍ ꓟ ꓡꓰ ꓐꓰ ꓕꓲ ꓡꓯ ꓐꓹ ꓐ ꓪꓴ-ꓢ ꓮꓸ ꓫꓵ ꓥꓪ ꓞꓳ ꓤ ꓥꓪ ꓕꓲ ꓕꓲ ꓣꓳ ꓟ ꓠꓬ ꓮꓸ ꓫꓵ ꓥ ꓟ ꓑꓶꓸ ꓓꓴ ꓠꓴ ꓥꓪ ꓔꓯ ꓢꓯꓼ ꓟꓬ ꓝꓸ ꓖꓶˍ ꓥ꓿ ꓥꓪ ꓫꓵꓻ ꓠꓹ ꓟ ꓐꓱ ꓗꓪ ꓠꓴ ꓥꓪ ꓔꓯ ꓢꓳ ꓣꓴ ꓖꓶˍ ꓥ꓿ ꓥꓪ ꓔꓯ ꓓꓻ ꓡꓰ ꓝꓲˍ ꓥ ꓐꓯ ꓢꓲ ꓥꓪ ꓡꓲ ꓡꓲ ꓐꓯ ꓘꓶ ꓕꓳ ꓟ ꓔꓯ ꓖꓶ ꓟꓽ ꓟꓲ ꓡꓲ ꓥ ꓪꓴꓸ ꓡꓰ ꓔꓲ ꓪꓽ ꓘꓴˍ꓿ ꓖꓳ ꓟ ꓡꓰ ꓐꓰ ꓕꓲ ꓡꓰ ꓥꓪ ꓝꓲ ꓗꓪ ꓐꓯ ꓕꓯ ꓡꓰ ꓐꓯ ꓐꓯ ꓠꓬ ꓠꓴ ꓡꓰ ꓬꓲ ꓔꓯ ꓪꓴ-ꓢ ꓠꓯꓸ ꓘꓪ ꓮꓸ ꓔꓲꓸ ꓤ ꓟ ꓮꓸ ꓔꓲꓸ ꓤ ꓵˍ ꓟ ꓒꓱꓼ ꓡ ꓝꓲˍ ꓥ ꓟꓲ ꓠꓴ ꓡꓰ ꓬꓲ ꓔꓯ ꓟꓵ ꓓꓳꓽˍ ꓐꓰ ꓐꓱ ꓡꓱ ꓡꓱˍ ꓟ ꓬꓲ ꓔꓯ ꓘꓳꓹ ꓖꓶˍ ꓡꓳ ꓕꓱ ꓡꓱ ꓐꓯˍ꓿ ꓮ ꓠꓯ ꓠꓲꓹ ꓗꓪ ꓫꓸ ꓟ ꓐꓯ ꓘꓶ ꓙꓳ ꓙꓳˍ ꓐꓳ ꓖꓶ ꓠꓲ ꓮ ꓠꓱ ꓗꓪ ꓟ ꓢꓲ ꓒꓽ ꓬꓰ-ꓢꓴ ꓔꓯ ꓐꓯ ꓙꓳ꓾ ꓪꓴ-ꓢ ꓔꓯ ꓐꓯ ꓙꓳ꓾ ꓖꓳ ꓡꓱ ꓕꓽ ꓐꓯ꓿ ꓠꓲꓸ ꓟꓯꓼ ꓣꓳ ꓞꓳ ꓤ ꓮꓸ ꓫꓵ ꓥ꓾ ꓠꓴ ꓮꓸ ꓫꓵ ꓥ ꓟ ꓑꓶꓸ ꓓꓴ ꓠꓲ ꓥꓪ ꓡꓯꓸ ꓜꓽ ꓗꓪ ꓥ꓾ ꓥꓪ ꓡꓯꓸ ꓠꓲꓹ ꓠꓵ ꓥ꓾ ꓥꓪ ꓔꓯ ꓘꓳ ꓥꓪ ꓔꓯ ꓠꓬ ꓮ ꓡꓲ ꓐꓯ ꓐꓯ ꓠꓬ ꓠꓴ ꓐꓱ ꓡꓱ ꓡꓱ ꓟ ꓥꓪ ꓔꓯ ꓮꓸ ꓫꓵ ꓪꓴꓸ ꓠꓬꓲ ꓘꓳꓹ ꓖꓶ ꓥ ꓐꓯ ꓟ ꓔꓯ ꓕꓲ ꓘꓶꓽ ꓟ ꓔꓯ ꓣꓴ ꓡꓯ꓿ ꓪꓴꓸ ꓔꓯ ꓪ ꓜꓲ ꓟꓬꓽ ꓠꓬꓲ ꓣꓳ ꓠꓯꓸꓼ ꓗꓪ ꓜꓽ ꓜꓲꓼ ꓡꓰ ꓥ ꓐꓯ ꓟ ꓐꓯ ꓘꓶ ꓕꓱ ꓟ ꓐꓯ ꓠꓲꓹ ꓫꓵ ꓥ꓿ ꓬꓳ-ꓦ 15 ꓕꓱ 1 ꓝꓲꓸ ꓗꓪ ꓐꓰ 16 ꓝꓲꓸ ꓗꓪ ꓛꓲ ꓡꓳꓸ ꓠꓬꓹ ꓕꓽ ꓠꓽ ꓠꓲ ꓛꓱꓼ ꓡꓱ ꓚ ꓟꓸ ꓟꓲꓽ ꓟ ꓔꓯ ꓐꓳ ꓡ ꓓꓴ ꓟ ꓔꓯ ꓡꓳꓸ ꓟꓳˍ꓿ ꓮ ꓡꓲ ꓐꓯ ꓐꓯ ꓕꓽ ꓠꓽ ꓠꓲ ꓟꓽ ꓥ꓿ ꓠꓲꓸ ꓟꓲ ꓮꓽ ꓟꓬꓹ ꓘꓪ ꓗꓪ ꓛꓱꓼ ꓡꓱ ꓔꓶꓸ ꓢꓴ ꓢꓶꓸ ꓡ ꓥ꓿ ꓠꓴ ꓬꓲ ꓚ ꓟ ꓗꓪ ꓟꓽ ꓠꓳꓽ ꓞꓹ ꓟ ꓬꓲ ꓡꓯꓼ ꓗꓸ ꓕꓱ ꓟ ꓠꓽ ꓠꓲ ꓮ ꓡꓲ ꓐꓯ ꓡꓰ ꓢꓯꓸ ꓟꓽ ꓓꓽ ꓪꓳ ꓫꓬꓼ ꓫꓵꓻ ꓡꓳ ꓫꓵꓽ ꓥ꓿ ꓖꓳ ꓟ ꓡꓰ ꓐꓰ ꓔꓯ ꓥꓳꓽ ꓕꓱ ꓟ ꓔꓯ ꓣꓴ ꓢꓲ ꓠꓬꓲ ꓠꓴ ꓪꓽ ꓥꓪ ꓠꓽ ꓠꓲ ꓛꓱꓼ ꓡꓱ ꓚ ꓥ ꓙꓳ꓿ ꓠꓴ ꓪꓽ ꓥꓪ ꓔꓯ ꓟꓽ ꓠꓳꓽ ꓞꓹ ꓥꓳ ꓐꓯ ꓠꓽ ꓠꓴ ꓪꓽ ꓠꓽ ꓠꓲ ꓬꓲ ꓢꓲꓽ ꓟꓽ ꓓꓱꓼ ꓡꓳ ꓫꓬꓼ ꓟꓽ ꓥ꓿ ꓖꓳ ꓟ ꓑꓶꓸ ꓓꓴ ꓥꓪ ꓔꓯ ꓠꓳꓽ ꓞꓹ ꓟ ꓬꓲ ꓢꓲꓽ ꓓꓱꓼ ꓠꓲꓹ ꓫꓵˍ ꓟ ꓠꓬ ꓥꓪ ꓔꓯ ꓓꓱꓼ ꓠꓳꓽ ꓡꓯ꓿ ꓖꓳ ꓕꓯ ꓢꓯꓸ ꓡꓰ ꓠꓴ ꓪꓽ ꓠꓽ ꓠꓲ ꓬꓲ ꓢꓶꓽ ꓟ ꓓꓱꓼ ꓢꓲ ꓠꓲ ꓫꓵꓻ ꓡꓰ ꓟꓽ ꓫꓵ ꓡ ꓕꓲ ꓐꓯˍ꓿ ꓮ ꓕꓽ ꓠꓽ ꓠꓲ ꓥꓪ ꓔꓯ ꓟꓽ ꓠꓳꓽ ꓞꓹ ꓟ ꓡꓯꓼ ꓗꓸ ꓔꓯ ꓠꓲ ꓥ ꓠꓽ ꓕꓲ ꓕꓳ ꓧꓳꓽ ꓩꓴ ꓖꓶ ꓢꓲ ꓠꓲ ꓮꓸ ꓜꓴ ꓡꓰ ꓕꓽ ꓮꓸ ꓔꓳꓸ ꓗꓪ ꓕꓲ ꓕꓳ ꓞꓳ ꓩꓴ ꓫꓬꓼ ꓟꓽ ꓐꓯ ꓠꓲ ꓠꓴ ꓟ ꓫꓬꓼ ꓧꓪ ꓐꓴ꓿ ꓖꓳ ꓟ ꓔꓯ ꓑꓶꓸ ꓓꓴ ꓠꓲ ꓣꓳ ꓐꓯ ꓚꓰꓼ ꓪ ꓠꓯ ꓟ ꓥ ꓡ ꓟ ꓕꓽ ꓢ ꓡ ꓢꓯꓹ ꓠꓬꓹ ꓙꓳ ꓐꓳ ꓡꓲ ꓩꓴ ꓕꓽ ꓢ ꓐꓶꓽ ꓡ ꓠꓬꓹ ꓚꓰꓼ ꓣꓳ ꓡꓰ ꓐꓯ ꓪ ꓡꓰ ꓔꓲ ꓠꓴ ꓮꓸ ꓟꓬꓸ ꓗꓷ ꓛꓲ ꓓꓻ ꓒ ꓕꓲ ꓣꓳ ꓐꓯ ꓡꓰ ꓠꓴ ꓙꓲ-ꓢꓴ ꓠꓯꓸꓼ ꓗꓪ ꓠꓴ ꓟꓽ ꓚ ꓞꓹ ꓥꓳ ꓐꓯ ꓡꓰ ꓠꓴ ꓠꓽ ꓠꓲ ꓬꓲ ꓖꓳꓽ ꓥ ꓡꓳ ꓐꓯ ꓟ ꓔꓯ ꓓꓵꓽ ꓙꓽ ꓪ ꓡꓰ ꓢꓲ ꓐꓯ ꓟ ꓕꓱ ꓡꓱ ꓠꓬꓲꓸ ꓠꓬꓲ ꓤ ꓕꓱ ꓐꓯ ꓠꓲ ꓖꓳ ꓟ ꓡꓰ ꓐꓰ ꓕꓲ ꓡꓬ ꓠꓬ ꓬꓳ-ꓦ 15 ꓕꓱ 1 ꓝꓲꓸ ꓗꓪ ꓐꓰ 16 ꓝꓲꓸ ꓗꓪ ꓛꓲ ꓟꓲ ꓔꓯ ꓟꓲ ꓵ ꓠꓬ ꓤ ꓥ ꓥꓪ ꓟꓬꓹ ꓧꓪ ꓗꓪ ꓐꓯ ꓠꓲ ꓠꓴ ꓟ ꓫꓬꓹ ꓧꓪ ꓐꓴ ꓣꓳ ꓪꓽ ꓘꓴ ꓦꓬꓼ ꓡ ꓕꓯ ꓐꓳ ꓚꓲꓸ ꓓꓴ ꓕꓳ ꓶ ꓤ ꓟ ꓐꓳ ꓡ ꓥꓳ ꓐꓯ ꓓꓽ ꓠꓲ ꓬꓲ ꓙꓰ ꓢꓲ ꓓꓵꓽ ꓙꓽ ꓠꓬꓲ ꓓꓯ ꓟ ꓥ꓿ ꓳ ꓟꓸ ꓟ ꓬꓲ ꓚꓸ ꓓꓴ ꓟ ꓟꓸ ꓒ ꓬꓲ ꓚꓸ ꓓꓴ ꓐꓯ ꓘꓶ ꓕꓱ ꓟ ꓜꓳꓽ ꓟꓽ ꓜꓳꓽ ꓥ ꓟꓽ ꓥ ꓐꓯ ꓠꓴ ꓔꓯ ꓣꓳ ꓔꓯ ꓠꓬꓲ ꓙꓽ ꓥ꓿ ꓖꓳ ꓟ ꓑꓶꓸ ꓓꓴ ꓠꓲ ꓧꓪ ꓟꓲ ꓠꓬꓲ ꓠ ꓗ ꓡ ꓕꓽ ꓢꓴ ꓔꓯ ꓖꓼ ꓠ ꓠꓬꓲ ꓡꓰ ꓠ ꓠꓬꓲ ꓟꓽ ꓟꓶ ꓫꓵ ꓗ ꓡ꓿ ꓖꓳ ꓟ ꓑꓶꓸ ꓓꓴ ꓠꓲ ꓮꓽ ꓟꓬꓹ ꓧꓪ ꓗꓪ ꓣꓳ ꓪꓴ-ꓢ ꓐꓯ ꓘꓶ ꓕꓲ ꓐꓯ ꓩꓴ ꓡ ꓕꓯ ꓡꓯꓼ ꓫꓵ ꓐꓳ ꓢꓲ ꓠꓬꓲ ꓵ ꓠꓬꓲ ꓟ ꓡꓯꓼ ꓫꓵ ꓬꓰ ꓡꓯ ꓟ ꓬꓲ-ꓢ-ꓬ 57 ꓕꓱ 15 ꓝꓲ ꓗꓪ ꓡꓰ ꓐꓯ ꓐꓯ ꓠꓬ ꓮ ꓟꓳꓸ ꓟꓴ ꓗꓪ ꓓꓳꓹ ꓟꓴ ꓔ ꓢꓴ ꓕꓲ ꓞꓲꓼ ꓕꓲ ꓑ ꓢꓯꓸ ꓔꓬ ꓢꓴ ꓢꓲꓽ ꓫꓬ ꓢꓴ ꓐꓰ ꓟꓬꓱ ꓔ ꓢꓴ ꓡꓰ ꓕꓱ ꓡꓱ ꓐꓯ ꓡꓳ꓿ ꓥꓪ ꓠꓬ ꓟꓴ ꓟ ꓐꓰ ꓢꓲꓽ ꓫꓬ ꓟ ꓔꓶꓸ ꓗꓪ ꓔꓬ ꓢꓲ ꓠꓬꓲ ꓠꓲꓹ ꓟ ꓐꓶꓽ ꓡꓰ ꓢꓴ ꓐꓰ ꓦ ꓗꓪ ꓜ ꓣꓳ ꓢꓴ ꓐꓰ ꓕꓲ ꓪꓺꓼ ꓕꓲ ꓡꓬ ꓕꓲ ꓪꓺꓼ ꓡꓰ ꓔꓬ ꓡꓳ ꓕꓱ ꓡꓱ ꓐꓯ꓿ ꓖꓳ ꓟ ꓑꓶꓸ ꓓꓴ ꓠꓬꓲ ꓕꓱ ꓟ ꓠꓬ ꓦ ꓗꓪ ꓜ ꓣꓳ ꓢꓴ ꓔꓯ ꓢꓯꓸ ꓔꓬ ꓝꓲ ꓠꓹ ꓟ ꓐꓱ ꓶ ꓐꓶꓽ ꓡꓰ ꓟ ꓠꓲꓹ ꓟ ꓔꓯ ꓢꓯꓸ ꓬꓲꓼ ꓡ ꓝꓲ ꓠꓹ ꓟ ꓐꓱ ꓶ ꓥ ꓕꓱ ꓡꓱ ꓐꓯ꓿ ꓮ ꓠꓱ ꓕꓯ ꓟ ꓔꓯ ꓕꓽ ꓐꓯ ꓠꓲꓹ ꓟꓲ ꓣꓳ ꓗꓳ ꓡꓳ ꓘꓴ ꓠꓯꓸꓼ ꓗꓪ ꓮ ꓡꓲ ꓐꓯ ꓐꓯ ꓠꓬ ꓮ ꓟꓳꓸ ꓟꓴ ꓗꓪ ꓔꓬ ꓢꓴ ꓡꓰ ꓕꓱ ꓡꓱ ꓐꓯ꓾ ꓕꓲ ꓞꓲꓼ ꓕꓲ ꓑ ꓢꓯꓸ ꓔꓬ ꓢꓴ ꓡꓰ ꓢꓲꓽ ꓫꓬ ꓖꓴ ꓡꓰ ꓢꓴ ꓡꓰ ꓕꓱ ꓡꓱ ꓐꓯ꓾ ꓠꓲꓹ ꓟ ꓐꓶꓽ ꓡꓰ ꓢꓴ ꓠꓯꓸꓼ ꓗꓪ ꓬꓲ ꓔꓬ ꓡꓳ ꓐꓯ ꓟ ꓣꓳ ꓐꓴ ꓔꓯ ꓖꓴ ꓟꓸ ꓖꓶ ꓔꓬ꓿ ꓦ ꓗꓪ ꓜ ꓣꓳ ꓢꓴ ꓐꓰ ꓬꓲ ꓕꓲ ꓪꓺꓼ ꓔꓬ ꓥ ꓐꓯ ꓥ꓿ ꓖꓳ ꓟ ꓑꓶꓸ ꓓꓴ ꓠꓲꓹ ꓠꓲꓹ ꓠꓴ ꓟ ꓫꓬꓹ ꓧꓪ ꓐꓴ ꓣꓳ ꓢꓯꓸ ꓔꓬ ꓟ ꓦꓬꓼ ꓠꓬꓲ ꓕꓱ ꓟ ꓠꓬ ꓜ ꓣꓳ ꓟ ꓠꓯꓸꓼ ꓗꓪ ꓡꓯꓼ ꓫꓵ ꓔꓬ ꓓꓴ ꓬꓰ ꓡꓯ꓿ ꓐꓶꓽ ꓡꓰ ꓟ ꓠꓲꓹ ꓟ ꓡꓰ ꓠꓴ ꓢꓲ ꓒꓽ ꓠꓯꓸꓼ ꓗꓪ ꓓꓵꓽ ꓢꓲ ꓠꓬꓲ ꓬꓲ ꓠꓯꓸꓼ ꓗꓪ ꓔꓬ ꓢꓴ ꓬꓰ ꓡꓯ ꓐꓰ ꓡꓯꓼ ꓫꓵ ꓬꓲꓼ ꓠꓬꓲꓸ ꓖꓶ ꓢꓯꓼ ꓖꓶ ꓠꓲꓹ ꓫꓵ ꓓꓴ ꓟ ꓥ ꓡꓳ꓿ 1 ꓒꓲ-ꓕꓱ 5 ꓕꓱ 5 ꓝꓲ ꓗꓪ ꓐꓯ ꓕꓯ ꓮ ꓡꓲ ꓫꓵꓽ ꓟꓸ ꓖꓶ ꓔ ꓐꓯ ꓥ꓿ ꓞꓲꓼ ꓣꓳ ꓢꓴ ꓔꓯ ꓘꓶꓸ ꓖꓶ ꓟ ꓟꓸ ꓟꓲ ꓔꓯ ꓟꓳꓸ ꓐꓳ ꓔ ꓥ꓿ ꓮꓸ ꓫꓵ ꓪꓴꓸ ꓠꓬ ꓐꓯ ꓠꓬ ꓠꓴ ꓪꓽ ꓞꓲꓼ ꓣꓳ ꓢꓴ ꓠꓬ ꓟꓵꓽ ꓡꓳꓸ ꓢꓴ ꓐꓴ ꓡꓰ ꓙꓵꓽ ꓟ ꓕꓱ ꓟ ꓔꓯ ꓞꓳ ꓤ ꓟꓽ ꓥ꓿ ꓮꓽ ꓙꓵ ꓢꓴ ꓠꓬ ꓜ ꓣꓳ ꓟ ꓠꓯꓸꓼ ꓗꓪ ꓞꓳ ꓜꓳ ꓟꓽ ꓥ ꓕꓱ ꓡꓱ ꓐꓯ꓿ ꓖꓳ ꓟ ꓑꓶꓸ ꓓꓴ ꓠꓲ ꓙꓵꓽ ꓢꓴ ꓐꓴ ꓠꓯꓸꓼ ꓗꓪ ꓞꓳ ꓙꓳ ꓣꓱꓽ ꓙ ꓡꓯꓽ ꓘꓳ ꓪꓴ-ꓢ ꓠꓽ ꓠꓲꓹ ꓘꓹ ꓢꓴ ꓔꓯ ꓔꓳꓹ ꓢꓲ ꓠꓬꓲ ꓜ ꓣꓳ ꓢꓴ ꓔꓯ ꓣꓱꓽ ꓛꓰ ꓖꓶˍ ꓥꓳ ꓕꓱ ꓡꓱ ꓐꓯˍ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓠꓲꓹ ꓟꓲ ꓣꓳ ꓐꓴ ꓞꓲꓼ ꓣꓳˍ ꓟ ꓦ ꓠꓯꓸꓼ ꓗꓪ ꓞꓲꓼ ꓣꓳ ꓢꓴ ꓐꓴ ꓠꓬ ꓦ ꓗꓪ ꓞꓲꓼ ꓪꓴꓽ ꓢꓴ ꓐꓴ ꓡꓰ ꓟꓸ ꓑꓱꓸ ꓖꓶˍ ꓟ ꓐꓯ ꓘꓶ ꓛꓳ ꓟ ꓔꓯ ꓬꓲ ꓜꓲ ꓐꓰ ꓘꓳ-ꓣꓳ-ꓠ ꓗ ꓫꓵꓽ ꓥ ꓡꓳ꓿ ꓟꓲ ꓠꓯ ꓛꓳ ꓟ ꓗꓪ ꓥ ꓟꓲ ꓣꓳ ꓐꓴ ꓕꓯꓽ ꓢ ꓪꓽ ꓢꓴ ꓞꓲ ꓪꓴꓽ ꓢꓴ ꓡꓰ ꓬꓲꓼ ꓠꓬꓲꓸ ꓖꓶˍ ꓟ ꓐꓰ ꓘꓶꓸ ꓖꓶˍ ꓟ ꓔꓯ ꓟꓽ ꓠ ꓠꓹ ꓥꓳ ꓐꓯ ꓐꓷˍ ꓕꓯ ꓣꓳ ꓤꓶꓻ ꓦꓬꓼ ꓠꓬꓲ ꓗꓪ ꓐꓬ ꓡꓰ ꓛꓵꓽ ꓡꓰ ꓓꓴˍ ꓡꓰ ꓥ ꓡꓳ꓿ ꓖꓳ ꓟ ꓡꓰ ꓐꓰ ꓕꓲ ꓡꓬ ꓠꓬ ꓦ ꓗꓪ ꓞꓲ ꓪꓴꓽ ꓢꓴ ꓡꓰ ꓪꓴ-ꓢ ꓐꓯ ꓘꓶ ꓟꓸ ꓶ ꓡ ꓕꓯ ꓣꓳ ꓬꓲ ꓜꓲ ꓐꓰ ꓘꓳ ꓣꓴ ꓢꓲ ꓜꓻ ꓣꓳˍ ꓟ ꓠꓲꓹ ꓟ ꓡꓰ ꓘꓳ ꓣꓴ ꓢꓴ ꓔꓯ ꓠꓽ ꓠꓲ ꓬꓲ ꓡꓰ ꓣꓱꓽ ꓛꓰ ꓖꓶˍ ꓥꓳ ꓐꓰ ꓟꓸ ꓖꓶ ꓡ ꓟ ꓐꓯ ꓘꓶ ꓙꓳˍ ꓡꓳ꓿ ꓝꓲ ꓓꓴ 20 ꓕꓱ 19 ꓝꓲ ꓗꓪ ꓐꓯ ꓕꓯ ꓬꓴ-ꓔ ꓤ ꓞꓳ ꓐꓴ ꓡꓰ ꓪ ꓕꓴ ꓢꓲ ꓠꓬꓲ ꓥꓪ ꓔꓯ ꓤ ꓠꓬꓲˍ ꓟ ꓗꓪ ꓥꓪ ꓠꓬ ꓜꓻ ꓣꓳˍ ꓟ ꓬꓲ ꓫꓵꓽ ꓬꓲ ꓙꓰˍ ꓐꓰ ꓟꓬ ꓐꓲ ꓓꓳˍ ꓟ ꓮꓽ ꓟꓬꓹ ꓓꓳ ꓠꓬꓲꓳ ꓕꓱ ꓐꓯ ꓢꓲ ꓒꓽ ꓐꓰ ꓣꓱꓽ ꓙ ꓗꓷ ꓟ ꓔꓯ ꓠꓴ ꓪꓽ ꓢꓷˍ ꓡꓳ ꓐꓰ ꓝꓲ ꓓꓴ ꓒꓳ-ꓡꓳ ꓐꓴ ꓖꓳ ꓡꓱ ꓐꓰ ꓐꓯ ꓖꓶ꓿ ꓮꓸ ꓫꓵ ꓪꓴꓸ ꓠꓬ ꓐꓯ ꓠꓬ ꓬꓲ ꓪꓽ ꓝꓲ ꓓꓴ ꓬꓰ ꓢꓲ ꓪꓴ-ꓢ ꓟꓬꓱꓽ ꓬꓰˍ ꓟ ꓘꓴ ꓠꓯꓸꓼ ꓗꓪ ꓔꓳꓹ ꓡꓯꓽ ꓘꓳ ꓡ ꓢꓴ ꓐꓯ ꓖꓴ ꓟꓽ ꓓ ꓔꓳꓹ ꓜꓳꓽˍ꓿ ꓖꓳ ꓡꓱ ꓥ ꓟꓲ ꓬꓲ ꓪꓽ ꓟꓬ ꓐꓲ ꓓꓳ ꓠꓬꓲ ꓐꓰ ꓬꓲ ꓪꓽ ꓢꓲ ꓒꓽ ꓟꓬꓱꓽ ꓬꓲꓼ ꓙ ꓗꓷ ꓟ ꓔꓯ ꓡꓯꓼ ꓫꓵ ꓖꓴ ꓟꓸ ꓖꓶ ꓢꓲ ꓠꓲ ꓟꓸ ꓖꓶ ꓔꓬ ꓟ ꓥ ꓡꓳ꓿ ꓖꓳ ꓟ ꓡꓰ ꓐꓰ ꓝꓲ ꓓꓴ ꓐꓴ ꓦꓬꓼ ꓠꓬꓲ ꓗꓪ ꓡꓰ ꓠꓲ ꓟꓬ ꓐꓲ ꓓꓳ ꓠꓬꓲ ꓐꓰ ꓬꓲ ꓪꓽ ꓔꓯ ꓘꓶꓻ ꓬꓲ ꓪꓽ ꓔꓳꓹ ꓜꓳꓽ ꓡ ꓟ ꓮꓽ ꓙꓵ ꓗꓪ ꓬꓲ ꓪꓽ ꓜꓻ ꓣꓳꓽ ꓢꓲ ꓠꓬꓲ ꓟꓬ ꓐꓲ ꓓꓳ ꓠꓬꓲ ꓐꓰ ꓢꓲ ꓒꓽ ꓔꓯ ꓣꓱꓽ ꓙ ꓗꓷ ꓟ ꓔꓯ ꓧꓪꓸ ꓛꓲ ꓟ ꓕꓱ ꓡꓱ ꓐꓰ ꓟꓸ ꓖꓶˍ ꓟ ꓡꓰ ꓐꓰ ꓠꓲꓸ ꓟꓲ ꓣꓳ ꓐꓴ ꓥ ꓟꓲ ꓢꓯꓸ ꓔꓬ ꓟ ꓦꓬꓼ ꓠꓬꓲ ꓥ ꓕ ꓑꓳꓸ ꓗꓪ ꓠꓴ ꓤꓶꓻ ꓦꓬꓼ ꓠꓬꓲ ꓠꓯꓸꓼ ꓗꓪ ꓮ ꓡꓲ ꓫꓵꓽ ꓦꓬꓼ ꓠꓬꓲ ꓔꓳꓹ ꓜꓳꓽ ꓡ ꓐꓯˍ ꓟꓲ ꓝꓲ ꓓꓴ ꓐꓴ ꓬꓰ ꓗꓷ ꓟ ꓟꓬ ꓛꓲ ꓠꓽ ꓠꓲ ꓥꓪ ꓔꓯ ꓟꓽ ꓔꓳꓹ ꓜꓳꓽ ꓐꓯˍ ꓟ ꓕꓱ ꓕꓲ ꓘꓶꓽ ꓗꓪ ꓐꓰ ꓡꓯꓼ ꓫꓵ ꓢꓯꓼ ꓪꓽ ꓣꓳ ꓓꓴ ꓬꓰ ꓡꓯ ꓟ ꓣꓳ ꓟ 12 ꓕꓱ 3 ꓝꓲ ꓗꓪ ꓐꓯ ꓕꓯ ꓪꓴ-ꓢ ꓡꓰ ꓥꓪ ꓔꓯ ꓖꓶ ꓡ ꓟ ꓣꓱꓽ ꓛꓰ ꓗꓪ ꓐꓰ ꓠꓴ ꓪꓽ ꓙꓵꓹ ꓔꓯ ꓐꓯ ꓖꓶˍ ꓠꓬꓲ ꓒꓵꓽ ꓙꓲ ꓙꓳˍ ꓟ ꓕꓯꓽ ꓢꓲ ꓚꓲ ꓛꓬ ꓔꓯ ꓒꓵꓽˍ ꓟ ꓕꓽ ꓚꓬꓹ ꓟ ꓙꓵꓻ ꓠꓲꓹ ꓐꓱ ꓖꓶ ꓡꓯꓽ ꓘꓳ ꓞꓳ ꓢꓲꓽ ꓬꓰ ꓢꓲ ꓚꓲ ꓛꓬ ꓔꓯ ꓚꓬꓹ ꓠꓬꓲ ꓐꓰ ꓟꓸ ꓖꓶ ꓔ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓬꓲ ꓣꓳ ꓠꓽ ꓠꓲ ꓚꓲ ꓛꓬ ꓔꓯ ꓒꓵꓽˍ ꓟ ꓚꓬꓹ ꓟ ꓕꓽ ꓢ ꓠꓽ ꓠꓲ ꓢꓴ ꓔꓯ ꓒꓵꓽˍ ꓟ ꓚꓬꓹ ꓢꓲ ꓠꓬꓲ ꓡꓯꓼ ꓫꓵ ꓡꓯꓼ ꓫꓵ ꓞꓳ ꓙꓳ ꓢꓯꓸ ꓔꓬ ꓙꓰ ꓡꓯ ꓟ ꓞꓳ ꓢꓲꓽ ꓬꓰ ꓢꓲ ꓠꓬꓲ ꓚꓲ ꓛꓬ ꓤꓶꓻ ꓦꓬꓼ ꓠꓬꓲ ꓔꓯ ꓪꓴꓽ ꓡ ꓟꓳꓻ ꓡ ꓟ ꓠꓯꓸꓼ ꓗꓪ ꓖꓼ ꓙꓰ ꓡꓯ ꓟ ꓐꓯ ꓢꓲ ꓠꓬꓲ ꓢꓯꓼ ꓖꓶ ꓠꓲꓹ ꓫꓵˍ ꓡꓳ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓠꓲꓹ ꓟꓲ ꓟꓶ ꓘꓶꓽ ꓗꓪ ꓚꓲ ꓛꓬ ꓕꓯꓽ ꓢꓲ ꓢꓴ ꓔꓯ ꓒꓵꓽˍ ꓟ ꓚ ꓐꓰ ꓣꓳ ꓐꓳ ꓢꓳ ꓣꓴ ꓗꓷ ꓓꓴ ꓟ ꓥ ꓪ꓿ ꓖꓳ ꓟ ꓑꓶꓸ ꓓꓴ ꓥꓪ ꓠꓽ ꓠꓲ ꓠꓱꓸ ꓦꓱꓽ ꓧꓶꓽ ꓥ꓾ ꓠꓱꓸ ꓦꓱꓽ ꓧꓶꓽ ꓥ ꓟꓲ ꓥꓪ ꓠꓴ ꓔꓯ ꓘꓴ ꓓꓰꓽˍ ꓘꓴꓽ ꓦ ꓥ ꓥꓳ ꓐꓯ ꓟꓽ ꓘꓪ ꓥ ꓟꓲ ꓥꓪ ꓠꓴ ꓔꓯ ꓘꓴ ꓓꓰꓽˍ ꓥ ꓐꓯˍ ꓟ ꓡꓰ ꓐꓰ ꓕꓲ ꓡꓬ ꓠꓬ ꓥꓪ ꓮꓸ ꓫꓵ ꓥ ꓠꓬꓲ ꓠꓴ ꓥꓪ ꓔꓯ ꓓꓵꓽ ꓙꓽˍ ꓥ꓾ ꓠꓴ ꓥꓪ ꓔꓯ ꓮꓸ ꓫꓵ ꓞꓳ ꓤ ꓞꓳ ꓫꓵꓽ ꓥ ꓠꓬꓲ ꓠꓴ ꓥꓪ ꓔꓯ ꓜꓽ ꓗꓪ ꓥ ꓐꓯˍ ꓟ ꓔꓯ ꓓꓵꓽ ꓙꓽ ꓠꓬꓲ꓿ ꓖꓳ ꓟ ꓡꓰ ꓐꓰ ꓮ ꓠꓱ ꓟ ꓦꓬꓼ ꓠꓬꓲ ꓗꓪ ꓪꓴ-ꓢ ꓡꓰ ꓠꓲꓹ ꓜꓽ ꓟꓬ ꓗꓪ ꓗꓷ ꓟ ꓔꓯ ꓓꓵꓽ ꓙꓽ ꓛꓲ ꓓꓴ ꓠꓲꓸ ꓟꓲ ꓣꓳ ꓐꓳ ꓔꓯ ꓥ ꓟꓲ ꓪꓴ-ꓢ ꓡꓰ ꓫꓸ ꓕꓱ ꓔꓬ ꓟ ꓐꓯ ꓘꓶ ꓙꓳˍ ꓡꓳ ꓐꓯˍ ꓟ ꓔꓯ ꓓꓵꓽ ꓙꓽ ꓢꓲ ꓠꓬꓲ ꓦ ꓠꓯꓸ ꓗꓪ ꓪꓴꓽ ꓡ ꓝꓲ ꓐꓰ ꓢꓯꓼ ꓖꓶ ꓠꓲꓹ ꓫꓵˍ ꓟ ꓐꓯ ꓘꓶ ꓕꓱ ꓡꓱ ꓥꓳ꓿ ꓢꓲ ꓒꓽ ꓣꓱꓽ ꓛꓰ ꓟꓶ ꓝꓲ ꓪꓽ ꓘꓴˍ ꓠꓲ ꓥꓪ ꓢꓲ ꓒꓽ ꓥꓪ ꓪꓴ-ꓢ ꓠꓴ ꓣꓱꓽ ꓛꓰ ꓠꓽ ꓟ ꓑꓶꓸ ꓓꓴ ꓫꓸ ꓟꓳ꓿ ꓠꓲꓸ ꓟꓲ ꓮꓽ ꓘꓶꓸ ꓒꓵꓽˍ ꓟ ꓐꓯ ꓘꓶ ꓛꓳ ꓟ ꓔꓯ ꓥꓪ ꓠꓴꓽ ꓘꓳ ꓣꓴ ꓟꓶˍ ꓡꓳ꓿ ꓐꓹ ꓐ ꓪꓴ-ꓢ ꓚꓲ ꓛꓬ ꓕꓯꓽ ꓢꓲ ꓢꓴ ꓔꓯ ꓒꓵꓽˍ ꓟ ꓚ ꓐꓯˍ ꓟ ꓡꓰ ꓐꓰ ꓕꓲ ꓡꓬ ꓐꓹ ꓐ ꓪꓴ-ꓢ ꓠꓴ ꓡꓰ ꓥꓪ ꓠꓴꓽ ꓔꓯ ꓟꓽ ꓒꓵꓽˍ ꓟ ꓞꓳ ꓤ ꓔꓯ ꓒꓵꓽˍ ꓟ ꓚ ꓖꓶˍ ꓥ꓿ ꓠꓱꓸ ꓦꓱꓽ ꓦꓶꓽ ꓥ ꓟ ꓐꓰ ꓘꓴꓽ ꓦ ꓥ ꓟ ꓔꓯ ꓠꓴ ꓠꓲꓹ ꓜꓽ ꓟꓬ ꓗꓪ ꓥ꓿ ꓠꓴ ꓣꓱꓽ ꓛꓰ ꓟꓳꓸ ꓖꓶ ꓡ ꓥ꓿ ꓖꓳ ꓟ ꓡꓰ ꓐꓰ ꓥꓪ ꓠꓴꓽ ꓞꓳ ꓤ ꓮꓸ ꓫꓵ ꓟꓽ ꓒꓵꓽˍ ꓟ ꓔꓯ ꓠꓴ ꓟꓲꓽ ꓙꓬ ꓗꓪ ꓒꓵꓽˍ ꓟ ꓚ ꓖꓶ ꓡ ꓟ ꓑꓶꓸ ꓓꓴ ꓫꓸ ꓟꓳ꓿ ꓥꓪ ꓠꓴꓽ ꓞꓳ ꓜꓴꓻ ꓢꓯꓸ ꓔꓯ ꓟ ꓦꓬꓼ ꓠꓬꓲ ꓥ ꓕ ꓑꓳꓸ ꓗꓪ ꓚꓲ ꓛꓬ ꓠꓲꓹ ꓡꓶꓽ ꓔꓯ ꓡꓰ ꓪꓺꓼ ꓜꓲ ꓟꓬꓽ ꓠꓬꓲ ꓞꓳ ꓪ ꓡꓰ ꓠꓴ ꓠꓲꓹ ꓡꓶꓽ ꓔꓯ ꓥꓪ ꓠꓴꓽ ꓞꓳ ꓟꓽ ꓪ ꓡꓰ ꓟ ꓙꓴꓽ ꓗꓪ ꓖꓼ ꓖꓶ ꓢꓲ ꓡꓯꓼ ꓫꓵ ꓠꓴ ꓠꓲꓹ ꓡꓶꓽ ꓗꓪ ꓞꓳ ꓢꓲ ꓠꓬꓲ ꓢꓯꓸ ꓔꓬ ꓙꓰ ꓐ ꓡ ꓠꓽ ꓟ ꓐꓱ ꓶ ꓥꓪ ꓙꓱ ꓖꓶ ꓔꓳꓹ ꓠꓷꓼ ꓖꓶ ꓡꓯ ꓫꓸ ꓟꓳ꓿ ꓬꓰ-ꓢꓴ ꓟꓵ ꓗꓪ ꓐꓰ ꓓꓰꓽˍ ꓥꓳ꓿ ꓕꓱ ꓡꓱ ꓒꓵꓽ ꓡ ꓝꓲ꓿